ꓠꓲꓹ ꓟꓲ ꓣꓳ ꓡꓯꓼ ꓫꓵ ꓕꓲ ꓗꓪ ꓬꓲ ꓟꓶꓽ ꓗꓪ ꓓꓵꓽ ꓙꓽ ꓗꓹ ꓓꓴ ꓟ-ꓕꓲ ꓐꓯ ꓟ ꓠꓬ ꓮ ꓡꓳ ꓕꓲ ꓫꓵꓽ ꓕꓲ ꓑꓶ ꓐꓯ ꓓꓵꓽ ꓙꓽ ꓓꓴ ꓙꓳˍ ꓥꓳ꓿ ꓖꓳ ꓡꓱ ꓟꓲ ꓣꓳ ꓢꓯꓼ ꓖꓶ ꓠꓲꓹ ꓫꓵˍ ꓟ ꓠꓽ ꓠꓬꓲ ꓠꓴ ꓪꓽ ꓕꓲ ꓕꓲ ꓑꓶ ꓟ ꓔꓯꓹ ꓬꓲꓼ ꓬꓰ ꓢꓲ ꓠꓬꓲ ꓟꓶꓽ ꓘꓶꓽ ꓠꓯꓼ ꓗꓪ ꓮꓽ ꓔꓯꓹ ꓮꓽ ꓔꓯꓹ ꓵ ꓫꓵꓽ ꓠꓬ ꓬꓲ ꓚꓳꓹ ꓠꓬ ꓡꓽ ꓪꓴ ꓗꓹ ꓵ ꓢ ꓥ꓿ ꓖꓳ ꓡꓱ ꓠꓬꓲ ꓮꓽ ꓔꓯꓹ ꓵ ꓠꓬꓲ ꓠꓴ ꓪꓽ ꓚꓲ ꓛꓬ ꓐꓱ ꓶ ꓒꓬꓹ ꓟꓽ ꓵ ꓧꓶ ꓬꓲ ꓕꓲ ꓟꓳꓼ ꓟ ꓔꓯ ꓔꓱꓹ ꓠꓬꓲ ꓢꓲ ꓠꓬꓲ ꓵ ꓖꓶ ꓧꓹ꓿ ꓖꓳ ꓡꓱ ꓟꓲ ꓥꓪ ꓢꓯꓼ ꓖꓶ ꓠꓲꓹ ꓫꓵˍ ꓟ ꓠꓬ ꓠꓱꓸ ꓐꓯꓼ ꓢꓲꓽ ꓫꓬ ꓕꓳ ꓶ ꓮꓽ ꓙꓵ ꓟꓽ ꓵ ꓪ ꓐꓯ ꓖꓶ ꓟ-ꓕꓲ ꓠꓬ ꓜꓽ ꓠꓬꓲ ꓕꓲ ꓠꓬꓲ ꓢ ꓕꓲ ꓠꓬꓲ ꓢ ꓖꓳ ꓡꓱ ꓕꓲ ꓕꓱ ꓗꓸ ꓠꓯꓸ ꓕꓲ ꓕꓱ ꓵ ꓠꓬ ꓠꓴ ꓪꓽ ꓞꓳ ꓦ ꓕꓲ ꓕꓱ ꓗꓪ ꓠꓬ ꓮ ꓡꓲ ꓟꓶ ꓶ ꓤ ꓫꓱꓹ ꓤ ꓠꓬ ꓟꓽ ꓒꓲꓼ ꓡꓰ ꓐꓰ ꓥꓪ ꓙꓲˍ ꓡꓳ ꓥ꓿ ꓮ ꓡꓲ ꓠꓬꓲ ꓖꓳ ꓡꓱ ꓥ ꓪ꓿ ꓕꓱ ꓕꓲ ꓑ ꓠꓬ ꓣꓳ ꓔꓱꓹ ꓠꓬꓲ ꓓꓴ ꓠꓽ ꓠꓬꓲ ꓢꓲ ꓒꓽ ꓬꓰ-ꓢꓴ ꓠꓲꓹ ꓟ ꓔ ꓟ ꓔꓯ ꓕꓲ ꓧꓪꓹ ꓧꓪ ꓠꓬ ꓒ-ꓡꓲ-ꓢꓷ ꓐꓴ ꓖꓶ ꓐꓯ ꓓꓴ ꓙꓳˍ ꓟ ꓡꓰ ꓐꓰ ꓣꓳ ꓥ ꓟꓲ ꓕꓲ ꓧꓪꓹ ꓧꓪ ꓖꓳ ꓡꓱ ꓠꓬꓲ ꓟꓽ ꓥ ꓒ ꓮ ꓡꓲ ꓫꓵꓽ ꓥ꓿ ꓖꓳ ꓡꓱ ꓟꓲ ꓬꓲ ꓟꓶꓽ ꓗꓪ ꓠꓬ ꓪꓴ-ꓢ ꓙꓵꓽ ꓔꓬ ꓡꓳ ꓐꓯˍ ꓟ ꓣꓳ ꓧꓪꓸ ꓛꓲ ꓠꓹ ꓟ ꓐꓱ ꓶ ꓟ-ꓕꓲ ꓕꓳ ꓶ 20 ꓕꓱ ꓗꓪ ꓕꓲ ꓑꓹ ꓤ ꓡꓳꓸ ꓠꓬꓲ ꓡꓯ꓿ ꓟ-ꓕꓲ ꓕꓳ ꓶ 20 ꓕꓱ ꓕꓱ ꓟ ꓠꓬ ꓮꓽ ꓔꓲꓸ ꓫꓵꓸ ꓫꓵꓽ ꓕꓲ ꓕꓱ ꓥ ꓐꓷˍ꓿ ꓖꓳ ꓡꓱ ꓠꓬꓲ ꓙꓳ ꓐꓴ ꓕꓲ ꓕꓱ ꓗꓪ ꓚꓳ ꓢꓲ ꓠꓬꓲ ꓣꓳ ꓕꓽ ꓧꓳꓽ ꓵ ꓓꓴ ꓬꓰ ꓡꓯ ꓥ꓿ ꓬꓲ ꓧꓶꓹ ꓚ ꓠꓬ ꓕꓱ ꓡꓱ ꓥꓳ꓿ ꓪꓽ ꓧꓪ ꓟ ꓔꓯ ꓥꓳ꓿ ꓪꓽ ꓧꓪ ꓐꓯ ꓠꓬ ꓟꓲꓽ ꓬꓰ ꓠꓹ ꓟ ꓐꓱ ꓶ ꓡ ꓞꓳ ꓧꓪ ꓥ ꓐꓯ ꓟ ꓕꓲ ꓪꓽ ꓟꓲꓽ ꓬꓰ ꓠꓬꓲꓽ ꓪꓽ ꓟꓲꓽ ꓬꓰ ꓟꓲꓽ ꓬꓰ ꓢꓴ ꓬꓲ ꓪꓽ ꓟꓽ ꓙꓳ ꓬꓲ ꓞꓳ ꓤ ꓟꓽ ꓙꓳ ꓐꓯ ꓟ ꓠꓬ ꓠꓬ ꓕꓽ ꓧꓳꓽ ꓵ ꓖꓶ ꓵ ꓖꓰ ꓡꓯ ꓟꓽ ꓟꓳ꓿ ꓪꓴ-ꓢ ꓐꓯ ꓘꓶ ꓥꓳ꓿ ꓬꓲ ꓕꓯ ꓠꓬ ꓮꓸ ꓝꓸ ꓐꓰ ꓵ ꓖꓰ ꓡꓯ ꓥ꓿ ꓖꓳ ꓕꓯ ꓕꓱ ꓟ ꓟ-ꓕꓲ ꓠꓲ ꓐꓳ ꓔ ꓓꓴ ꓟ ꓮꓸ ꓫꓵ ꓑꓶꓸ ꓓꓴ ꓐꓳ ꓦ ꓥ ꓢꓷꓸ ꓐꓰ ꓣꓳ ꓬꓲ ꓟꓶꓽ ꓗꓪ ꓕꓲ ꓘꓶꓽ ꓠꓬ ꓠ ꓠꓬꓲ ꓠꓽ ꓔ ꓥꓳ ꓥ꓿ ꓳ ꓘꓰ ꓪꓽ ꓧꓪ ꓟ ꓔꓯ ꓥꓳ꓿ ꓟ-ꓕꓲ ꓕꓳ ꓶ 20 ꓕꓱ ꓖꓳ ꓡꓱ ꓠꓬꓲ ꓟꓴꓽ ꓗꓪ ꓗꓴꓷꓼ ꓠꓬ ꓛꓱꓼ ꓡꓱꓼ ꓐꓱ ꓢꓲ ꓒꓽ ꓕꓱ ꓣꓳˍ ꓡꓰ ꓐꓰ ꓗꓹ ꓡꓳ꓿ ꓬꓲ ꓠꓬ ꓦ ꓟꓲ ꓗꓪ ꓟꓲ ꓝꓲˍ ꓐꓰ ꓪꓽ ꓠꓹ ꓟ ꓬꓲ ꓠꓬ ꓪꓽ ꓤ ꓐꓴ ꓔꓯ ꓕꓲ ꓠꓬꓲ ꓪꓽ ꓒꓵꓽ ꓓꓲ-ꓠ-ꓣꓲ ꓕꓲ ꓒꓯꓼ ꓖꓶ ꓙ ꓟꓳ ꓗꓷ ꓠꓬ ꓬꓲ ꓪꓽ ꓔꓯ ꓛꓱꓼ ꓡꓱꓼ ꓐꓱ ꓗꓪ ꓝꓲ ꓩꓴ ꓗꓷˍ ꓡꓳ꓿ ꓮꓽ ꓡ ꓗꓴ ꓙꓵꓹ ꓛꓲ ꓗꓪ ꓦ ꓟꓲ ꓢꓲ ꓒꓽ ꓝꓮꓲ ꓓꓳ ꓙꓰ ꓢꓲ ꓙꓵꓽ ꓗꓪ ꓠꓱꓸ ꓐꓯꓼ ꓢꓴ ꓮꓽ ꓔꓳ ꓦꓰꓼ ꓔꓬ ꓟ ꓬꓲ ꓟꓳꓻˍ ꓠꓬꓲ ꓬꓲ ꓡꓰ ꓬꓲ ꓪꓽ ꓔꓯ ꓠꓴ ꓪꓽˍ ꓟꓲ ꓛꓱꓼ ꓡꓱꓼ ꓐꓱ ꓗꓪ ꓙꓰ꓿ ꓠꓴ ꓪꓽ ꓔꓯ ꓮ ꓡꓲ ꓖꓶ ꓜꓳꓽˍ ꓠꓬ ꓖꓳ ꓡꓱ ꓖꓶˍ ꓥꓳ ꓐꓯ ꓖꓶ ꓗꓷ ꓠꓬ ꓬꓲ ꓪꓽ ꓟꓲ ꓛꓱꓼ ꓡꓱꓼ ꓐꓱ ꓗꓪ ꓓꓵꓽ ꓙꓰꓳ꓿ ꓮꓽ ꓡ 12 ꓙꓵꓹ ꓛꓲ ꓗꓪ ꓥ ꓟꓲ ꓢ ꓙꓵꓹ ꓗꓪ ꓥ ꓟꓲ ꓝꓮꓲ ꓓꓳ ꓙꓰ ꓝꓲꓸ ꓬꓲ ꓖꓳ ꓬꓲ ꓖꓳ ꓡꓳ꓿ ꓟꓶ ꓘꓶꓽ ꓛꓲ ꓡ ꓠꓬ ꓐꓱ ꓢꓲ ꓒꓽ ꓬꓲ ꓐꓱ ꓙꓵꓽ ꓢꓴ ꓔꓯ ꓪꓽ ꓤ ꓐꓴ ꓔꓯ ꓘꓴ ꓔꓯꓹ ꓡ ꓢꓲ ꓗꓸ ꓠꓯꓸ ꓢꓴ ꓗꓴ ꓐꓰ ꓧꓶꓸ ꓕꓯ ꓡ ꓢꓴ ꓗꓪ ꓛꓲ ꓬꓲ ꓪꓽ ꓔꓯ ꓪꓽ ꓒꓵꓽ ꓖꓶ ꓐꓯˍ ꓡꓳ꓿ ꓮꓽ ꓡ ꓥꓪꓽ ꓙꓲ ꓗꓪ ꓪꓽ ꓗꓴꓸ ꓔ ꓢꓴ ꓓꓴ ꓛꓲ ꓡ ꓠꓬ ꓬꓲ ꓪꓽ ꓮ ꓡꓲ ꓕꓲ ꓣꓳˍ ꓟꓲ ꓓꓲ-ꓠ-ꓣꓲ ꓕꓲ ꓒꓯꓼ ꓟꓵ ꓡꓰˍ ꓡꓳ꓿ ꓬꓲ ꓪꓴꓸ ꓕꓯˍ ꓡꓰ ꓟꓲꓽ ꓬꓰ ꓢꓴ ꓐꓴ ꓠꓽ ꓪꓽ ꓒꓵꓽ ꓟꓲꓽ ꓠꓬꓲ ꓟꓶˍ ꓥꓳ ꓓꓵꓽ ꓙˍ ꓟꓲ ꓬꓲ ꓪꓽ ꓮ ꓡꓲ ꓕꓲ ꓣꓳˍ ꓟꓲ ꓕꓲ ꓣꓳ ꓓꓲ-ꓠ-ꓣꓲ ꓕꓲ ꓒꓯꓼˍ ꓡꓰ ꓟꓶˍ ꓡꓳ꓿ ꓬꓲ ꓪꓽ ꓕꓱ ꓡꓱ ꓟꓶ ꓡꓰ ꓠꓬ ꓐꓱ ꓢꓲ ꓒꓽ ꓔꓯ ꓱꓽ ꓠꓱꓽ ꓔꓴ ꓡ ꓡꓳ꓿ ꓬꓲ ꓪꓽ ꓡꓰ ꓥꓪ ꓠꓴꓽ ꓠꓬ ꓕꓲ ꓠꓬꓲ ꓡꓱꓸꓼ ꓟꓲꓽ ꓬꓰ ꓪꓴꓽ ꓧꓶ ꓢꓲ ꓞꓻ ꓜꓲꓽ ꓗꓷꓳ꓿ ꓗꓸ ꓠꓯꓸ ꓡ ꓢꓴ ꓠꓽ ꓕꓲ ꓙꓵꓹ ꓤ ꓡꓰ ꓬꓰˍ ꓡꓳ꓿ ꓖꓳ ꓡꓱ ꓥ ꓟꓲ ꓠꓴ ꓠꓬ ꓬꓲ ꓪꓽ ꓔꓯ ꓥꓪ ꓠꓴꓽ ꓪꓽ ꓒꓵꓽˍ ꓐꓰ ꓕꓲ ꓡꓰꓹꓼ ꓗꓷ ꓡꓰ ꓝꓲˍ ꓡ ꓐꓯˍ ꓡꓳ꓿ ꓡꓱ-ꓢꓲ-ꓒ ꓠꓽ ꓬꓲ ꓪꓽ ꓗꓳ ꓡꓳ ꓗꓪ ꓟ ꓕꓲ ꓣꓳ ꓔꓯ ꓒꓳꓹ ꓖꓶ ꓢꓲ ꓗꓪ ꓛꓳ꓾ ꓠꓴ ꓔꓯ ꓥꓪ ꓟꓽ ꓛꓬ ꓡꓰ꓿ ꓠꓴˍ ꓐꓰ ꓥꓪ ꓔꓯ ꓐꓯ ꓞꓷꓹ ꓔ ꓟ ꓪꓽ ꓒꓵꓽ ꓠꓬ ꓓꓲ-ꓠ-ꓣꓲ ꓕꓲ ꓒꓯꓼ ꓡꓰ ꓟꓽ ꓥ ꓡ꓿ ꓠꓴ ꓔꓯꓸ ꓟ ꓔꓯꓹ ꓙꓰ ꓢꓲ ꓙꓰ꓿ ꓥꓪ ꓠꓽ ꓗꓸ ꓠꓯꓸ ꓡ ꓢꓴˍ ꓐꓰ ꓠꓴ ꓔꓯ ꓕꓲ ꓡꓰꓹꓼ ꓖꓶ ꓠꓲꓹ ꓫꓵˍ ꓡꓳ꓿ ꓥꓪ ꓖꓴꓽ ꓙꓴꓽ ꓠꓬ ꓥꓪ ꓠꓵˍ ꓟ ꓡꓰ ꓐꓰ ꓣꓱꓽ ꓟꓽ ꓓ ꓡ꓿ ꓥ ꓠꓬ ꓥꓪ ꓞꓳ ꓙꓲꓻ ꓬꓰˍ ꓟ ꓗꓪ ꓠꓴ ꓟꓬ ꓠꓯꓸˍ ꓡ ꓐꓯˍ ꓡꓳ꓿ ꓖꓳ ꓟ ꓡꓰ ꓐꓰ ꓗꓸ ꓠꓯꓸ ꓢꓲ ꓢꓴ ꓐꓴ ꓠꓽ ꓧꓶꓸ ꓕꓯ ꓗꓷ ꓡꓰˍ ꓥꓳ꓿ ꓧꓶꓸ ꓕꓯ ꓢꓴ ꓠꓬ ꓗꓸ ꓠꓯꓸ ꓗꓷ ꓡꓰˍ ꓥꓳ ꓐꓯˍ ꓡꓳ꓿ ꓕꓲ ꓕꓲ ꓟ ꓟ ꓔꓯ ꓣꓱꓽ ꓗꓷ ꓕꓯ ꓠꓴ ꓪꓽ ꓡꓰ ꓮ ꓡꓲ ꓗꓹ ꓞꓳ ꓡꓯꓸ ꓕꓲ ꓪꓽ ꓖꓳ ꓡꓱ ꓐꓯˍ ꓕꓲ ꓧꓪꓹ ꓙꓳ ꓠꓬꓲ ꓮ ꓕꓲ ꓥꓳ ꓐꓯ ꓗꓪ ꓥꓪ ꓟꓶꓽ ꓘꓶꓽ ꓥꓪ ꓙꓲ ꓕꓯ ꓬꓰ ꓠꓬꓲ ꓓꓻ ꓡꓯ ꓕꓲ ꓠꓬꓲ ꓒ ꓟꓲ ꓥꓪ ꓟꓲ ꓣꓳ ꓐꓱ ꓫꓵ ꓥ ꓡꓰ ꓕꓲ ꓙꓬ ꓬꓰ ꓧꓶ ꓥꓪ ꓕꓲ ꓠꓬꓲ ꓪꓽ ꓒꓵꓽ ꓖꓶ ꓠꓬ ꓖꓳ ꓔꓳꓸ ꓥꓪ ꓙꓬ ꓥꓳ ꓐꓱ ꓫꓵ ꓖꓳ ꓡꓱ ꓖꓶ ꓖꓳ ꓕꓲ ꓟ ꓟ ꓫꓵ ꓛꓬ ꓥ ꓐꓯ ꓓ ꓠꓴ ꓟꓲꓽ ꓬꓰ ꓠꓹ ꓟ ꓠꓴ ꓢꓲ ꓫꓵ ꓟꓽ ꓥ꓿ ꓟꓲꓽ ꓢꓲ ꓒꓽ ꓡ ꓢꓲ ꓠꓴ ꓔꓯ ꓢꓲ ꓪ ꓥ ꓐꓯ ꓫꓵ ꓠꓬꓲ ꓫꓵ ꓕꓲ ꓫꓵ ꓟꓲꓽ ꓢꓲ ꓒꓽ ꓬꓲ ꓠꓲꓹ ꓟ ꓟ ꓮ ꓡꓲ ꓫꓵ ꓕꓲ ꓪꓽ ꓠꓴ ꓟꓶˍ ꓟꓽ ꓢꓷ꓿ ꓠꓴ ꓠꓬ ꓕꓲ ꓙꓬ ꓬꓰ ꓟꓶ ꓔ ꓟ ꓑꓶꓸ ꓓꓴ ꓠꓴ ꓞꓲ ꓐꓽ ꓪ ꓠꓴ ꓔ ꓟ ꓪ ꓠꓴ ꓔꓯ ꓠꓬꓲꓽ ꓐꓽ ꓡꓰ ꓖꓶ ꓓꓴ ꓥ ꓐꓯ ꓡ ꓬꓰ ꓟꓽ ꓢꓷ꓿ ꓠꓲꓹ ꓟ ꓙꓲˍ ꓢꓴ ꓟ ꓔꓯ ꓣꓳ ꓮꓽ ꓔꓳ ꓔꓳ ꓓꓵꓽ ꓙ ꓘꓳ ꓬꓰ ꓝꓲ ꓟꓽ ꓓ ꓐꓯ ꓫꓵ꓿ ꓕꓲ ꓠꓬꓲ ꓒ ꓟꓲ ꓟꓲ ꓬꓰ ꓢꓴ ꓟ ꓔꓯ ꓖꓶ ꓱꓽ ꓠꓱ ꓱꓽ ꓠꓱ ꓬꓰ ꓟꓽ ꓓ ꓐꓯ ꓫꓵ꓿ ꓮ ꓞꓲ ꓞꓲ ꓐꓯ ꓠꓬ ꓬꓲ ꓐꓯ ꓬꓰ ꓮ ꓢꓳ ꓠꓯ ꓮ ꓣꓳ ꓖꓪ ꓙꓱ ꓔ ꓟ ꓥꓳ ꓐꓯ ꓱꓽ ꓐꓯ ꓐꓳ꓿ ꓖꓯ ꓠꓴ ꓔꓯ ꓥꓪ ꓬꓲ ꓟꓶ ꓑꓰ ꓠꓬ ꓕꓲ ꓠꓬꓲ ꓖꓴ ꓡꓰ ꓕꓯ ꓕꓲ ꓠꓬꓲ ꓪꓽ ꓒꓵꓽ ꓐꓯ ꓠꓬꓲ ꓕꓲ ꓠꓬꓲ ꓠꓴ ꓔꓯ ꓕꓱ ꓡꓱ ꓖꓶˍ ꓥꓳ꓿ ꓮ ꓡꓲ ꓗꓹ ꓐꓯ ꓐꓯ ꓟꓽ ꓠ ꓡꓰ ꓫꓵ꓿ ꓠꓴ ꓮ ꓢꓳ ꓠꓯ ꓬꓰ-ꓢꓲ ꓐꓯ ꓗꓷ ꓔꓳ꓾ ꓠꓴ ꓐꓯ ꓗꓷ ꓔꓳ꓿ ꓥ ꓪꓽ꓿ ꓥ ꓡꓱ ꓠꓬꓲ ꓕꓱ ꓟ ꓮꓸ ꓫꓵ ꓑꓶꓸ ꓓꓴ ꓟ ꓕꓲ ꓠꓲ ꓕꓱ ꓗꓪ ꓗꓷ ꓔ ꓥ ꓢꓲ ꓮꓸ ꓫꓵ ꓑꓶꓸ ꓓꓴ ꓕꓲ ꓕꓲ ꓔꓳ ꓗꓪ ꓪꓽ ꓒꓵꓽ ꓔꓯ ꓟꓳꓸ ꓕꓱ ꓡꓱ ꓗꓷ ꓔ ꓓꓴꓽ ꓙ ꓠꓬꓲ ꓟ ꓟꓴꓽ ꓗꓪ ꓗꓴꓷꓼ ꓠꓬ ꓛꓱꓼ ꓡꓱꓼ ꓐꓱ ꓢꓲ ꓒꓽ ꓕꓲ ꓣꓳ ꓡꓰ ꓐꓰ ꓗꓹ ꓡꓳ ꓙꓳ꓿ ꓟꓴꓽ ꓗꓪ ꓗꓴꓷꓼ ꓟꓸ ꓟꓲ ꓟ ꓗꓪ ꓛꓳ ꓡ ꓐꓴ ꓡꓯ ꓗꓷ ꓥ ꓪꓯ꓿ ꓟꓽ ꓢꓯꓸ ꓪꓴ ꓐꓯ ꓕꓳ ꓶ ꓟ ꓔꓯ ꓕꓲ ꓧꓪꓹ ꓵ ꓠꓬꓲ ꓪꓯ꓿ ꓪꓴꓸ ꓐꓯ ꓕꓲ ꓫꓵꓽ ꓟꓴꓽ ꓗꓪ ꓗꓴꓷꓼ ꓠꓬ ꓟꓲꓽ ꓬꓰ ꓢꓴ꓾ ꓟꓴꓽ ꓗꓪ ꓗꓴꓷꓼ ꓠꓬ ꓪꓽ ꓒꓵꓽ ꓟꓶ ꓢꓴ꓾ ꓟꓴꓽ ꓗꓪ ꓗꓴꓷꓼ ꓠꓬ ꓬꓲ ꓢꓲ ꓒꓽ ꓠꓬ ꓠꓲꓹ ꓟ ꓫꓵꓻ ꓢꓲ ꓠꓲ ꓕꓲ ꓐꓱ ꓔꓯ ꓟꓬꓽ ꓬꓰ ꓕꓲ ꓐꓱ ꓔꓯ ꓠꓲꓸ ꓠꓬꓲ ꓠꓴ ꓟꓲꓽ ꓬꓰ ꓗꓷ ꓟ ꓗꓪ ꓛꓳ ꓠꓴ ꓢꓯꓼ ꓟꓬ ꓟꓶˍ ꓟ ꓟꓽ ꓥ ꓐꓯ ꓫꓵ꓿ ꓠꓴ ꓔꓯ ꓢꓯꓼ ꓟꓬ ꓖꓶˍ ꓟ ꓠꓽ ꓪꓴ-ꓢ ꓠꓲꓹ ꓒꓴˍ ꓠꓲ ꓖꓶˍ ꓫꓵꓽ ꓥ ꓐꓯ ꓫꓵ꓿ ꓡꓯꓼ ꓐꓳ ꓔꓶꓸ ꓓꓴ ꓗꓪ ꓬꓰ-ꓢꓴ ꓐꓰ ꓕꓲ ꓪꓺꓼ ꓫꓵꓻ ꓢꓴ ꓟ ꓬꓲ ꓠꓽ ꓗꓴ ꓓꓵꓽ ꓡꓰ ꓟꓽ ꓔꓲꓹ ꓢꓲꓽ ꓟ ꓬꓰ-ꓢꓴ ꓔꓯ ꓥꓪ ꓙꓲˍ ꓡꓳ ꓕꓲ ꓘꓶꓻ ꓡꓰ ꓐꓯ ꓟꓽ ꓗꓴꓸ ꓢꓲꓽ ꓬꓲ ꓠꓽ ꓖꓳ ꓡꓱ ꓖꓶ ꓖꓳ ꓕꓲ ꓪꓽ ꓟ ꓠꓽ ꓬꓰ-ꓢꓴ ꓮ ꓡꓲ ꓐꓯˍ ꓠꓲꓹ ꓟꓲ ꓒ-ꓣ-ꓓꓲ-ꓢꓲ ꓟꓵꓽ ꓗꓪ ꓠꓴ ꓔꓯ ꓟꓳꓻ ꓡꓯꓽ ꓘꓳˍ ꓥꓳ ꓐꓯ ꓫꓵ꓿ ꓟꓲꓽ ꓬꓲ ꓢꓲ ꓒꓽ ꓟ ꓠꓲ ꓥꓪ ꓕꓱ ꓡꓱ ꓠꓲꓹ ꓫꓵˍ ꓥ ꓐꓯ ꓕꓯ ꓬꓲ ꓙꓵꓽ ꓪ ꓙꓳˍ ꓐꓯ ꓫꓵ꓿ ꓕꓲ ꓧꓪꓹ ꓧꓪ ꓠꓬ ꓙꓲˍ ꓟ ꓬꓰ ꓧꓶ ꓟꓽ ꓙꓲˍ ꓟ ꓟꓶˍ ꓟꓽ ꓙꓲˍ ꓟ ꓬꓰ ꓢꓴ ꓕꓲ ꓐꓴ ꓟ ꓠꓽ ꓙꓲ ꓫꓬꓼ ꓡꓰ ꓪ꓿ ꓠꓴ ꓕꓲ ꓟ ꓑ ꓙꓽ ꓞꓳ ꓟꓳꓻ ꓠꓬ ꓟꓳꓻ ꓟ ꓚꓴ ꓒꓯꓹ ꓐꓴ ꓮ ꓐꓶ ꓟꓽ ꓧ ꓫꓵꓽ ꓡ ꓞꓳ ꓠꓬ ꓫꓵꓽ ꓕꓲ ꓶ ꓛꓳ ꓣꓳ ꓠꓬ ꓘꓶꓸ ꓪꓴ-ꓢ ꓔꓯ ꓦ ꓡꓱ ꓐꓳ ꓐꓳ ꓬꓰ ꓔꓬ ꓣꓳ ꓠꓬ ꓕꓲ ꓬꓲ ꓪꓽ ꓡꓲ ꓛꓬ ꓧꓶ ꓟꓽ ꓶ ꓛꓳ ꓡ ꓟ ꓪꓴ-ꓢ ꓔꓯ ꓵ ꓠꓱ ꓛ ꓡꓰ ꓫꓵ ꓖꓳ ꓕꓲ ꓑ ꓟ ꓠꓬ ꓥ ꓥ ꓟꓽ ꓐꓯ ꓟꓽ ꓡꓱ ꓐꓯ ꓥꓪ ꓡꓲ ꓢꓴ ꓥꓪ ꓐꓯ ꓠꓬ ꓟꓳꓻ ꓠꓬ ꓖꓳ ꓡꓱ ꓖꓶ ꓛꓳ ꓒꓯꓹ ꓐꓴ ꓥꓪ ꓕꓲ ꓘꓶꓽ ꓠ ꓠꓬ ꓣꓳ ꓕꓱ ꓡꓱ ꓐꓯˍ ꓟ ꓠꓬ ꓮꓸ ꓫꓵ ꓓꓵꓽ ꓙ ꓛꓱ ꓗꓪ ꓛꓳ ꓐꓯˍ ꓟꓬ ꓦꓬꓸ ꓟ ꓧꓶ ꓕꓱ ꓕꓲ ꓟ ꓟ ꓠꓬ ꓟꓬ ꓦꓬꓸ ꓕꓲ ꓛꓱ ꓛꓳ ꓥꓳ ꓥ ꓧꓶ ꓕꓳ ꓪ ꓕꓳ ꓪ ꓑꓮꓲ ꓗꓪ ꓠꓲꓹ ꓗꓪ ꓟꓽ ꓫꓵ ꓟꓽ ꓣꓳ ꓔꓲ ꓕ ꓣꓳ ꓙꓳˍ ꓡꓯ ꓮ ꓡꓲ ꓟꓽ ꓧꓶ ꓖꓳ ꓡꓱ ꓖꓶ ꓥꓪ ꓕꓲ ꓘꓶꓽ ꓢꓲ ꓠꓷꓹ ꓬꓰ ꓠꓲꓹ ꓫꓵˍ ꓥ꓿ ꓬꓲ ꓢꓲ ꓒꓽ ꓮꓽ ꓙꓳ ꓓꓵ ꓗꓪ ꓠꓬ ꓮꓽ ꓟ ꓥ ꓐꓯˍ ꓟ ꓣꓳ ꓕꓲ ꓧꓪꓸ ꓧꓪ ꓟꓲ ꓓꓰꓽˍ ꓫꓵ꓿ ꓠꓬꓲ ꓫꓵ ꓕꓲ ꓫꓵ ꓠꓬ ꓣꓳ ꓠꓬ ꓣꓳ ꓔꓲ ꓕꓽ ꓟꓽ ꓣꓳ ꓔꓲ ꓕꓽ ꓐꓯˍ ꓟ ꓧꓶ ꓣꓳ ꓚꓲ ꓛꓬ ꓜꓻ ꓟꓶ ꓟ ꓗꓪ ꓐꓰ ꓥ ꓠꓬ ꓠꓸ ꓑꓳ ꓗꓪ ꓐꓰ ꓑ ꓙꓽ ꓠꓬꓲ ꓟ ꓥ꓿ ꓢꓴ ꓣꓳ ꓛꓳ ꓒꓯꓹ ꓐꓴ ꓣꓳ ꓫꓵꓽ ꓤ ꓧꓪ ꓐꓴ ꓔꓯ ꓕꓲ ꓫꓵꓽ ꓗꓷ ꓡꓰ ꓠꓬ ꓕꓲ ꓟ ꓠꓬ ꓟꓽ ꓧꓳꓽ ꓡꓯ ꓕꓱ ꓟ ꓟꓸ ꓬꓲ ꓔꓲ ꓕ ꓟ ꓥ ꓣꓳ ꓟꓳꓻ ꓡꓯ ꓕꓱ ꓟ ꓟꓲ ꓠꓯ ꓬꓲ ꓡꓲꓽ ꓠꓬ ꓬꓲ ꓫꓱꓹ ꓠꓬ ꓕꓱ ꓡꓱ ꓙꓳˍ꓿ ꓖꓳ ꓕꓯ ꓟꓴꓽ ꓗꓪ ꓗꓴꓷꓼ ꓟꓸ ꓟꓲ ꓔꓯ ꓟꓳꓸ ꓗꓪꓽ ꓫꓵꓽ ꓕꓱ ꓟ ꓟꓴꓽ ꓗꓪ ꓗꓴꓷꓼ ꓥ ꓕꓱ ꓟ ꓕꓽ ꓟꓲ ꓬꓲ ꓞꓲ ꓟꓽ ꓛꓳ ꓒꓯꓹ ꓐꓴ ꓟꓴꓽ ꓗꓪ ꓗꓴꓷꓼ ꓔꓯ ꓐꓯ ꓠꓬ ꓟ ꓕꓱ ꓕꓲ ꓑ ꓟꓲ ꓠꓯ ꓗꓴꓷꓼ ꓔꓯ ꓟꓽ ꓐꓯ ꓠꓬ ꓥ꓿ ꓖꓳ ꓕꓯ ꓟꓲ ꓠꓯ ꓫꓵꓽ ꓪꓴ ꓠꓬ ꓟꓴꓽ ꓗꓪ ꓫꓵꓽ ꓪꓴ ꓔꓯ ꓮꓽ ꓣꓳ ꓐꓽ ꓘꓹ ꓬꓰ ꓟꓽ ꓠ ꓫꓵꓽ ꓥ ꓪꓯ꓿ ꓬꓰ-ꓢꓴ ꓠꓲ ꓐꓯ ꓠꓬ ꓟꓴꓽ ꓗꓪ ꓗꓴꓷꓼ ꓛꓲ ꓡꓳ ꓐꓯ꓿ ꓮꓽ ꓢꓳ ꓬꓲ ꓪꓴꓸ ꓕꓯ ꓡꓰ ꓣꓳ ꓐꓯ ꓥ꓿ ꓟꓲ ꓠꓯ ꓓꓴꓽ ꓙꓽ ꓚꓱꓹ ꓕꓱ ꓡꓰ ꓢꓲ ꓒꓽ ꓬꓰ-ꓢꓴ ꓓꓴꓽ ꓙꓽ ꓚꓱꓹ ꓠꓬ ꓕꓱ ꓡꓱ ꓟꓴꓽ ꓗꓪ ꓗꓴꓷꓼ ꓠꓬ ꓖꓳ ꓡꓱ ꓟꓽ ꓫꓱꓸ ꓫꓵꓽ ꓟꓬꓸ ꓫꓵꓽ ꓙꓳˍ꓿ ꓖꓳ ꓡꓱ ꓕꓱ ꓟ ꓖꓳ ꓫꓵꓽ ꓕꓲ ꓟ ꓔꓬ ꓐꓷ꓿ ꓖꓳ ꓕꓯ ꓟ-ꓕꓲ ꓕꓳ ꓶ ꓐꓳˍ ꓟ ꓠꓬ ꓬꓲ ꓖꓶ ꓕꓱ ꓟ ꓔꓯ ꓓꓴꓽ ꓙꓽ ꓥꓪ ꓮꓽ ꓝꓲꓸ ꓢꓲꓽ ꓟꓽ ꓪꓳꓸ ꓤ ꓓꓴꓽ ꓙꓽ ꓠꓬ ꓟ-ꓕꓲ ꓠꓴ ꓮ ꓡꓲ ꓓꓴꓽ ꓙꓽ ꓬꓲ ꓕꓱ ꓟ ꓕꓱ ꓡꓱ ꓐꓳˍ꓿ ꓠꓴ ꓡꓰ ꓕꓱ ꓟ ꓠꓲꓹ ꓘꓪ ꓫꓵ ꓠ ꓠꓬꓲ ꓠꓲꓹ ꓫꓵ ꓫꓵ ꓬꓲ ꓔꓯ ꓮꓽ ꓢꓳ ꓐꓯ ꓟ ꓥꓳ꓿ ꓕꓱ ꓟ ꓠꓬ ꓟꓸ ꓣꓳ ꓕꓲ ꓕꓽ ꓖꓳ ꓡꓱ ꓥ ꓟꓲ ꓣꓳ ꓠꓽ ꓪꓽ ꓤ ꓕꓲ ꓒꓳꓹ ꓗꓪ ꓚꓳ ꓠꓲꓹ ꓘꓪ ꓟꓽ ꓫꓵ ꓔꓬ ꓫꓵ꓿ ꓠꓯ ꓚꓬꓴ ꓕꓲ ꓛꓱꓽ ꓗꓪ ꓚꓳ ꓠꓬꓲ ꓢꓪꓸ ꓠꓬꓲ ꓠꓬ ꓠꓯ ꓚꓬꓴ ꓒꓲꓼ ꓡꓴ ꓑ ꓟꓲ ꓒꓲꓼ ꓮꓸ ꓫꓵ ꓑꓶꓸ ꓓꓴ ꓖꓳ ꓡꓱ ꓖꓪ ꓙꓱ ꓔ ꓡꓯ꓾ ꓖꓳ ꓡꓱ ꓢ ꓠꓬ ꓬꓰ ꓔ ꓡꓯ꓾ ꓖꓳ ꓡꓱ ꓐꓯ ꓞꓷꓹ ꓔ ꓡꓯ꓿ ꓣꓳ ꓠꓬ ꓮ ꓡꓲ ꓕꓲ ꓛꓱꓽ ꓗꓪ ꓦꓰꓼ ꓢꓲ ꓓꓴꓽ ꓙꓽ ꓠꓬ ꓖꓳ ꓟ ꓟꓳꓻ ꓡ ꓫꓵ꓿ ꓕꓱ ꓕꓲ ꓟ ꓟ ꓣꓳ ꓡꓰ ꓟ ꓥ ꓮꓽ ꓟꓬꓹ ꓪ โดยเฉพาะคนเป็นคริสเตียนใหม่ๆ ꓠꓽ ꓠꓴ ꓪꓴ-ꓢ ꓠꓬ ꓟꓸ ꓣꓳ ꓕꓲ ꓕꓽ ꓐꓱ ꓫꓵ ꓐꓯ ꓠꓬ ꓕꓱ ꓡꓱ ꓠꓬ ꓥꓪ ꓤꓲ ꓟꓽ ꓓ ꓐꓯ ꓫꓵ꓿ ꓖꓳ ꓡꓱ ꓟꓲ ꓕꓱ ꓟ ꓠꓬ ꓪꓴ-ꓢ ꓕꓲ ꓒꓳꓹ ꓗꓪ ꓛꓳ ꓢꓪꓸ ꓟ ꓦ ꓡꓱ ꓐꓳ ꓓꓴ ꓓꓽ ꓟ ꓟꓸ ꓟꓲ ꓕꓲ ꓟ ꓙꓳˍ ꓦꓲ ꓓꓴꓽ ꓙꓽ ꓠꓬꓲ ꓦꓲ ꓥ꓾ ꓧꓹ ꓧꓹ ꓓꓴꓽ ꓙꓽ ꓠꓬꓲ ꓦꓲ꓿ ꓕꓱ ꓟ ꓔꓯ ꓣꓳ ꓡꓳꓸ ꓠꓬꓲ ꓕꓯ ꓥꓪ ꓠꓽ ꓟꓴꓽ ꓗꓪ ꓗꓴꓷꓼ ꓟꓶ ꓠꓬ ꓟꓶ ꓟꓽ ꓒꓵꓽ꓿ ꓖꓳ ꓡꓱ ꓟꓲ ꓪꓴ-ꓢ ꓣꓱꓽ ꓛꓰ ꓗꓪ ꓚꓳ ꓠꓬꓲ ꓥꓪ ꓔꓯ ꓥꓪ ꓟꓶ ꓟꓽ ꓒꓵꓽ꓿ ꓕꓲ ꓠꓬꓲ ꓪꓽ ꓒꓵꓽ ꓟꓽ ꓟꓶ ꓟꓶ ꓠ ꓟꓽ ꓗꓹ ꓫꓵ꓿ ꓪꓴꓸ ꓡꓰ ꓖꓶ ꓥꓪ ꓔꓯ ꓓꓻ ꓟꓽ ꓓ ꓖꓶ ꓪꓴ-ꓢ ꓕꓲ ꓒꓳꓹ ꓗꓪ ꓚꓳ ꓠꓲꓹ ꓒꓴ ꓢꓲ ꓥꓪ ꓔꓯ ꓕꓲ ꓠꓬꓲ ꓪꓽ ꓒꓵꓽ ꓢꓪꓸ ꓖꓶ ꓓꓴ ꓥꓳ ꓐꓯ ꓕꓯ ꓥꓪ ꓬꓰ ꓗꓷ ꓔ ꓟ ꓗꓪ ꓚꓳ ꓠꓬꓲ ꓪꓽ ꓒꓵꓽ ꓟꓶ ꓫꓵꓽ ꓟꓽ ꓥ꓿ ꓪꓴ-ꓢ ꓣꓱꓽ ꓛꓰ ꓐꓱ ꓬꓲ ꓢꓲ ꓐꓽ ꓗꓪ ꓚꓳ ꓖꓶ ꓠꓲꓹ ꓫꓵˍ ꓟ ꓗꓪ ꓚꓳ ꓠꓲ ꓣꓱꓽ ꓛꓰ ꓖꓶ ꓩꓴ ꓡ ꓟ ꓔꓯ ꓔꓯꓼ ꓠ ꓡꓳ ꓛꓳ ꓒꓯꓹ ꓐꓴ꓿ ꓖꓳ ꓕꓲ ꓟ ꓟ ꓔꓯ ꓓꓴꓽ ꓙꓽ ꓠꓬꓲ ꓥꓳ ꓐꓯ ꓠꓲ ꓮꓽ ꓝꓲꓸ ꓞꓲ ꓖꓳ ꓡꓱ ꓗꓷ ꓡꓰ ꓪꓴ ꓟꓽ ꓐꓯˍ꓿ ꓕꓱ ꓟ ꓠꓬ ꓔꓯ ꓥꓳ ꓐꓯ ꓡꓯ꓾ ꓔꓯ ꓥꓳ꓿ ꓮꓸ ꓫꓵ ꓡꓰ ꓐꓰ ꓗꓹ ꓡꓰ ꓐꓰ ꓐꓯ ꓠꓬ ꓮꓽ ꓞꓲ ꓞꓲ ꓟ ꓔꓯ ꓟꓽ ꓐꓯ꓿ ꓖꓳ ꓕꓯ ꓢꓲ ꓒꓽ ꓬꓰ-ꓢꓴ ꓖꓶ ꓮ ꓡ ꓓꓵꓽ ꓠꓬ ꓓꓵꓽ ꓙꓽ ꓔꓳ ꓐ꓿ ꓮ ꓡꓲ ꓖꓶ ꓕꓲ ꓐꓱ ꓠꓬ ꓕꓱ ꓟ ꓠꓲꓹ ꓗꓪ ꓟꓽ ꓫꓵ ꓓꓴ ꓓꓳ ꓡ ꓥꓳ꓿ ꓮ ꓡꓲ ꓟꓲ ꓓꓳ ꓡ ꓥꓳ꓿ ꓬꓲ ꓪꓽ ꓘꓴꓽ ꓗꓪ ꓐꓯ ꓟꓽ ꓗꓴꓷꓼ꓾ ꓬꓲ ꓛꓳꓽ ꓒꓯꓹ ꓐꓴ ꓢꓲ ꓠꓬꓲ ꓣꓳ ꓟ ꓡꓯꓸ ꓮ ꓡꓲ ꓐꓯ ꓡꓯꓽ ꓘꓳ ꓡꓰ ꓟꓴ ꓢꓷ꓿ ꓪꓴꓸ ꓒꓽ ꓠꓴ ꓮꓸ ꓫꓵ ꓟꓸ ꓟꓲ ꓚ ꓕꓳ ꓟ ꓕꓳ ꓟ ꓠꓬ ꓥꓪ ꓠꓴ ꓔꓯ ꓘꓳ ꓜꓴ ꓟꓽ ꓠ ꓡꓯ꓿ ꓥ ꓟ ꓥ ꓮ ꓡꓲ ꓗꓷ ꓕꓲ ꓜꓲ ꓠꓬ ꓛꓱꓼ ꓡꓯ ꓪꓴꓸ ꓪꓰ ꓟꓶ ꓗꓷ ꓒꓲ-ꓕꓱ ꓠꓬ ꓠꓲꓹ ꓟ ꓗꓷ ꓞꓹ ꓠꓬꓲ ꓬꓳ-ꓦ ꓔꓯ ꓬꓳ-ꓦ ꓦꓯꓸ ꓟꓶ ꓗꓷ ꓕꓳ ꓟ ꓠꓽ ꓣꓳ ꓛꓱꓼ ꓡ ꓔ ꓬꓲ ꓕꓲ ꓣꓳ ꓫꓵ ꓕꓳ ꓗꓪ ꓜꓻ ꓕꓲ ꓕꓶ ꓥ ꓕꓲ ꓕꓲ ꓟ ꓟ ꓣꓳ ꓟ ꓪ ꓟ ꓢ ꓕꓳ ꓟ ꓔꓲ ꓟ ꓧꓳ ꓡꓯ ꓥ꓿ ꓮꓸ ꓫꓵ ꓟꓸ ꓟꓲ ꓚ ꓣꓳ ꓟꓸ ꓒ ꓟ ꓟꓶ ꓞꓹ ꓔꓶ ꓢ ꓡꓰ ꓠꓬꓲ ꓬꓲ ꓪꓴꓽ ꓧꓶ ꓢ ꓡꓰ ꓠꓬꓲ ꓬꓲ ꓮ ꓔꓯ ꓧ ꓧ ꓟꓽ ꓓꓵꓽ ꓙ ꓔ ꓐ ꓡꓰ ꓫꓵ꓿ ꓖꓳ ꓡꓱ ꓟꓲ ꓖꓳ ꓡꓱ ꓟꓽ ꓥ꓿ ꓬꓰ-ꓢꓴ ꓠꓬ ꓔꓯ ꓥꓳꓽ ꓗꓪ ꓐꓰ ꓬꓲ ꓪꓽ ꓔꓯ ꓟꓸ ꓖꓶ ꓟ ꓮꓸ ꓫꓵ ꓑꓶꓸ ꓓꓴ ꓔꓱꓹ ꓚꓵˍ ꓟ ꓬꓲ ꓠꓲꓹ ꓟ ꓟ ꓕꓲ ꓐꓱ ꓟ ꓠꓬ ꓘꓳ ꓣꓴ ꓟꓽ ꓠ ꓫꓵ꓿ ꓬꓲ ꓛꓳꓽ ꓒꓯꓹ ꓐꓴ ꓡꓰ ꓣꓳ ꓮ ꓟꓶ ꓦꓬꓼ ꓠꓬꓲ ꓡꓰ ꓕꓱ ꓟ ꓔꓯ ꓠ ꓠꓹ ꓔꓯ ꓔꓲ ꓤ ꓘꓳ ꓣꓴ ꓦꓬꓼ ꓟ ꓖꓳ ꓡꓱ ꓗꓷ ꓐꓱ ꓢꓲ ꓒꓽ ꓕꓲ ꓛꓱꓽ ꓗꓪ ꓕꓲ ꓑꓹ ꓤ ꓦꓰꓼ ꓔ ꓠꓬꓲ ꓡꓯ꓿ ꓐꓱ ꓢꓲ ꓒꓽ ꓠꓬ ꓮꓸ ꓫꓵ ꓡꓰ ꓗꓹ ꓟꓴꓽ ꓗꓪ ꓗꓴꓷꓼ ꓠꓬ ꓛꓱꓼ ꓡꓱꓼ ꓐꓱ ꓢꓲ ꓒꓽ ꓐꓯ ꓕꓯ ꓛꓱꓼ ꓡꓱꓼ ꓐꓱ ꓢꓲ ꓒꓽ ꓟ ꓠꓬ ꓟꓴꓽ ꓗꓪ ꓗꓴꓷꓼ ꓔꓯ ꓔꓯꓹ ꓔ ꓪꓴꓸ ꓫꓵꓽ ꓛꓳ ꓒꓯꓹ ꓐꓴ꓿ ꓖꓳ ꓕꓲ ꓘꓶꓽ ꓟ ꓣꓳ ꓟꓳꓻ ꓘꓳ ꓬꓰ ꓐꓷˍ꓿ ꓬꓲ ꓪꓴꓸ ꓕꓽ ꓡꓰ ꓖꓳ ꓟ ꓕꓲ ꓗꓪ ꓟꓽ ꓗꓷ ꓔ ꓪꓴꓸ ꓫꓵꓽ꓿ ꓖꓳ ꓟ ꓗꓷ ꓔ ꓥꓳ ꓐꓯ ꓠꓽ ꓠꓲ ꓮ ꓡꓲ ꓥ ꓟꓽ ꓥ ꓖꓶ ꓣꓳ ꓟꓴꓽ ꓗꓪ ꓕꓲ ꓟ ꓙꓳ ꓪ ꓡꓰ ꓥ꓿ ꓮꓽ ꓟ ꓥ ꓟꓲ ꓕꓲ ꓠꓬꓲ ꓠꓽ ꓫꓵˍ ꓥꓳ꓾ ꓮꓽ ꓟ ꓥ ꓟꓲ ꓦꓬꓼ ꓠꓬꓲ ꓗꓳꓸ ꓬꓰˍ ꓥꓳ ꓥ꓿ ꓖꓳ ꓡꓱ ꓠꓬꓲ ꓣꓳ ꓬꓰ ꓔꓬ ꓟ ꓣꓳ ꓔꓯ ꓦꓬꓼ ꓠꓬꓲ ꓖꓶ ꓡ ꓟ ꓥ ꓕ ꓑꓳꓸ ꓗꓪ ꓣꓳ ꓮ ꓡꓲ ꓬꓰˍ꓿ ꓖꓳ ꓕꓽ ꓕꓲ ꓐꓱ ꓐꓯ ꓠꓯ ꓟꓲ ꓠꓯ ꓞꓳ ꓤ ꓚꓴꓽ ꓬꓲ ꓗꓪ ꓛꓳ ꓐꓯ ꓕꓯ ꓠꓬ ꓥꓪ ꓙꓲˍ ꓟ ꓮꓽ ꓘꓶꓸ ꓬꓰ ꓥꓳ ꓐꓯ ꓠꓬ ꓥꓪ ꓫꓬꓹ ꓖꓶ ꓟꓽ ꓙꓳ ꓐꓯ ꓫꓵ꓿ ꓥꓪ ꓙꓲˍ ꓟ ꓟꓲꓽ ꓟ ꓟꓽ ꓬꓰ ꓪ ꓥꓳ ꓐꓯ ꓥꓪ ꓫꓵꓻ ꓠꓹ ꓟ ꓠꓬ ꓢꓲꓽ ꓟꓲ ꓟꓽ ꓑꓶꓸ ꓐꓯ ꓫꓵ꓿ ꓐꓳ ꓬꓰ ꓖꓶ ꓕꓲ ꓐꓯ ꓥꓳ ꓥ꓿ ꓣꓳ ꓪꓴ-ꓢ ꓔꓯ ꓟꓽ ꓢꓷꓸ ꓢꓴ ꓖꓶ ꓕꓲ ꓐꓯ ꓥꓳ꓿ ꓕꓱ ꓗꓪ ꓐꓯˍ ꓟ ꓠꓽ ꓠꓬꓲ ꓠꓴ ꓔꓯ ꓙꓰ ꓐꓯ ꓠꓬ ꓠꓴ ꓙꓰ ꓫꓪ꓾ ꓡꓯꓼ ꓐꓯ ꓠꓬ ꓠꓴ ꓡ ꓫꓪ꓾ ꓑꓯꓽ ꓠꓬ ꓙꓽ ꓖꓶ ꓓꓳ ꓡꓰ ꓐꓯ ꓠꓴ ꓙꓰ ꓐꓯ꓿ ꓮꓽ ꓟꓬꓹ ꓫꓵꓽ ꓕꓱ ꓡꓱ ꓡ ꓫꓵꓽ ꓟꓴꓽ ꓗꓪ ꓗꓴꓷꓼ ꓐꓯ ꓠꓬ ꓟꓴꓽ ꓗꓪ ꓗꓴꓷꓼ ꓠꓶꓽ ꓡꓳ꓾ ꓟꓴꓽ ꓗꓪ ꓗꓴꓷꓼ ꓛꓲ ꓡꓳ ꓣꓳ꓾ ꓟꓴꓽ ꓗꓪ ꓗꓴꓷꓼ ꓟꓸ ꓟꓲ꓾ ꓟꓴꓽ ꓗꓪ ꓗꓴꓷꓼ ꓠꓬ ꓮꓸ ꓫꓵ ꓡꓰ ꓐꓰ ꓢꓲ ꓒꓽ ꓬꓰ-ꓢꓴ ꓠꓬ ꓣꓳ ꓔꓯ ꓕꓱ ꓟ ꓢꓷꓸ ꓝꓲ ꓠꓲꓹ ꓫꓵˍ꓿ ꓟ-ꓕꓲ ꓥ ꓟꓲ ꓡꓯꓼ ꓫꓵ ꓧꓪꓸ ꓛꓲ ꓢꓲ ꓠꓬꓲ ꓟꓸ ꓟꓲ ꓕꓱ ꓟ ꓠꓬ ꓟꓲ ꓠꓯ ꓔꓯ ꓟꓳꓸ ꓐꓯ ꓠꓬ ꓪꓴꓸ ꓔꓲ ꓪꓴꓸ ꓑ ꓟꓸ ꓟꓲ ꓥꓳ꓿ ꓖꓳ ꓡꓱ ꓟꓲ ꓟꓴꓽ ꓗꓪ ꓗꓴꓷꓼ ꓠꓬ ꓕꓱ ꓡꓱ ꓥꓳ ꓐꓯ ꓠꓬ ꓟ ꓐꓯ ꓖꓶ ꓟꓽ ꓓ꓿ ꓟꓸ ꓟꓲ ꓟ ꓮꓽ ꓘꓶꓸ ꓠꓯꓸ ꓫꓵꓽ ꓮꓽ ꓘꓶꓸ ꓟꓽ ꓫꓵꓽ ꓟꓸ ꓟꓲ ꓥ ꓐꓷ꓿ ꓕꓽ ꓟꓲ ꓡꓰ ꓝꓲ ꓐꓱ ꓢꓲ ꓒꓽ ꓟ ꓠꓬ ꓢꓲ ꓒꓽ ꓬꓰ-ꓢꓴ ꓥꓳ ꓐꓯ ꓠꓽ ꓬꓲ ꓣꓳ ꓔꓯ ꓖꓳ ꓡꓱ ꓢꓪꓸ ꓖꓶ ꓡ ꓕꓯ ꓣꓳ ꓠꓲꓹ ꓗꓪ ꓫꓵ꓿ ꓠꓴ ꓠꓻ ꓡꓰ ꓕꓲ ꓙꓵꓻ ꓬꓰ ꓖꓶ ꓕꓲ ꓠꓬꓲ ꓪꓽ ꓒꓵꓽ ꓖꓶˍ ꓥꓳ ꓐꓯ ꓕꓯ ꓮꓽ ꓣꓳ ꓠꓲꓹ ꓗꓪ ꓫꓵ꓿ ꓠꓲꓹ ꓗꓪ ꓫꓵꓳ꓿ ꓥ ꓧꓶ ꓣꓳ ꓠꓬ ꓕꓲ ꓠꓬꓲ ꓒ ꓟꓲ ꓟꓲ ꓬꓰ ꓢꓲ ꓠꓬꓲ ꓛꓳꓽ ꓒꓯꓹ ꓕꓲ ꓟ ꓟ ꓟꓴꓽ ꓗꓪ ꓗꓴꓷꓼ ꓗꓪ ꓓꓵꓽ ꓡꓰ ꓕꓯ ꓮ ꓢꓲ ꓒꓽꓳ ꓬꓲ ꓠꓬ ꓒ ꓡꓱ ꓕꓲ ꓖꓪꓽ ꓟ ꓪꓽ ꓡꓲ ꓘꓴ ꓟꓽ ꓗꓴꓸ ꓬꓲ ꓟ ꓟꓴꓽ ꓗꓪ ꓗꓴꓷꓼ ꓗꓪ ꓫꓵꓽ ꓛꓲ ꓡ ꓥ ꓓꓴ ꓟ ꓕꓲ ꓣꓳ ꓠꓬ ꓕꓱ ꓡꓱ ꓐꓯ ꓥꓳ ꓟ ꓪꓴ-ꓢ ꓠꓲꓹ ꓟ ꓟꓽ ꓟꓯꓻ ꓠꓬ ꓥ ꓟꓶ ꓥ꓿ ꓥꓪ ꓥꓪ ꓢꓳ ꓒ ꓓꓶ ꓣꓳ ꓟꓬꓽ ꓠꓬꓲ ꓔꓯ ꓐꓯ ꓪ ꓠꓬ ꓕꓱ ꓟ ꓪꓴ-ꓢ ꓕꓱ ꓟ ꓠꓬ ꓕꓱ ꓗꓪ ꓛꓲ ꓡ ꓠꓹ ꓟ ꓔ ꓪꓴ-ꓢ ꓕꓲ ꓪꓽ ꓛꓲ ꓡ ꓐꓷˍ ꓟ ꓖ ꓛꓲ ꓡ ꓠꓹ ꓟ ꓔ ꓶ ꓕꓽ ꓙꓬ ꓫꓸ ꓬꓲ ꓐꓴ ꓞꓶꓽ ꓧ ꓧ ꓟ ꓟꓽ ꓖꓪ ꓔ ꓥꓳ ꓐꓯ ꓮ ꓡꓲ ꓖꓶ ꓬꓲ ꓠꓬ ꓗꓪ ꓗꓪ ꓓꓵꓽ ꓬꓰ ꓟꓽ ꓓ꓿ ꓬꓲ ꓢꓲ ꓒꓽ ꓔꓬ ꓡꓳ꓿ ꓪꓴ-ꓢ ꓠꓬ ꓪ ꓔꓲ ꓣꓱꓽ ꓔꓬ ꓡꓳ꓿ ꓬꓰ-ꓢꓴ ꓠꓬ ꓮ ꓕꓯꓽ ꓟꓲ ꓙꓵꓽ ꓔꓬ ꓡꓳ꓿ ꓕꓱ ꓟ ꓔꓯ ꓣꓳ ꓘꓳ ꓣꓴ ꓐꓯ ꓘꓳ ꓣꓴ ꓓꓻ ꓘꓳ ꓣꓴ ꓓꓻ ꓥꓳ ꓐꓯ ꓠꓽ ꓠꓲ ꓣꓳ ꓠꓬ ꓕꓲ ꓠꓬꓲ ꓒ ꓟꓲ ꓐꓱ ꓶ ꓐꓯ ꓢꓲ ꓥꓪ ꓠꓬ ꓦ ꓡꓱ ꓡ ꓟ ꓮ ꓡꓳ ꓢ ꓞꓲ ꓘꓳꓼ ꓥꓳ ꓟ ꓟꓸ ꓒ ꓕꓲ ꓐꓱ ꓠꓬ ꓘꓴ ꓜꓲ ꓞꓳ ꓖꓳ ꓟ ꓗꓪ ꓥꓪ ꓠꓬꓲ ꓞꓲ ꓘꓳꓼ ꓬꓰ ꓗꓷ ꓣꓳ ꓠꓴ ꓪꓴ-ꓢ ꓐꓱ ꓶ ꓬꓰ ꓔ ꓟ ꓠꓬ ꓕꓲ ꓫꓵꓻ ꓡꓰ ꓟꓽ ꓞꓳ ꓡꓰ ꓬꓲ ꓙꓬ ꓕꓲ ꓗꓶꓸ ꓤ ꓖꓶ ꓡꓰ ꓟꓽ ꓞꓳ ꓡꓰ ꓣꓳ꓿ ꓠꓴ ꓪꓴ-ꓢ ꓐꓱ ꓶ ꓕꓲ ꓠꓬꓲ ꓕꓲ ꓠꓬꓲ ꓢꓯꓼ ꓕꓵꓼ ꓢꓲ ꓠꓬꓲ ꓪꓴ-ꓢ ꓟꓸ ꓟꓲ ꓟꓸ ꓟꓴ ꓖꓪ ꓟꓸ ꓬꓰ ꓔꓬ ꓠꓬ ꓮ ꓡꓲ ꓟꓲ ꓠꓴ ꓟꓽ ꓞꓳ ꓡꓰ ꓟꓽ ꓞꓳ ꓡꓰ ꓞꓳ ꓡꓰ ꓟꓽ ꓠ ꓐꓯ ꓫꓵ꓿ ꓕ ꓠ ꓘꓹ ꓖꓳ ꓕꓲ ꓟ ꓟ ꓠꓬ ꓮ ꓡꓲ ꓧꓶ ꓐꓱ ꓡꓰ ꓟꓽ ꓠ ꓛꓳ ꓒꓯꓹ ꓐꓴ ꓟꓴꓽ ꓗꓪ ꓚꓰꓼ ꓟꓲ ꓠꓯ ꓚꓰꓼ ꓢꓲ ꓒꓽ ꓠꓲ ꓕ ꓠ ꓘꓹ ꓖꓳ ꓕꓲ ꓟ ꓟ ꓒꓴ ꓔ ꓥ꓿ ꓦ ꓡꓱ ꓐꓳ ꓓꓯ ꓓꓳ รับรองได้ 100% ไม่รู้ อาจจะเป็น 2,000% นะ ꓪꓴ-ꓢ ꓐꓯ ꓠꓬ ꓕꓳ ꓟ ꓔꓯ ꓐꓯ ꓥꓳ꓿ ꓖꓳ ꓕꓯ ꓓꓲ-ꓠ-ꓣꓲ ꓐꓯ ꓟ ꓕꓲ ꓐꓱ ꓠꓬ ꓟꓽ ꓢꓷꓸ ꓥ꓿ ꓮ ꓠꓱ ꓔꓯ ꓦꓲ-ꓡꓲ ꓡ ꓞꓳ ꓐꓳ ꓠꓬ ꓬꓲ ꓪꓽ ꓫꓵꓻ ꓒꓴ ꓘꓪ ꓮ ꓟꓶ ꓠꓬꓲ ꓣꓳ ꓬꓲ ꓛꓲ ꓒꓯꓹ ꓧꓶ ꓐꓯ ꓥꓳ ꓥ꓿ ꓖꓳ ꓟ ꓠꓬ ꓮꓽ ꓘꓶꓸ ꓒꓵꓽ ꓫꓵꓽ ꓥꓳ꓿ ꓬꓲ ꓪꓽ ꓦꓲ ꓠꓬꓲ ꓗꓪ ꓖꓳ ꓘꓶꓸ ꓠꓬ ꓟꓽ ꓒꓵꓽ꓿ ꓖꓳ ꓡꓱ ꓟꓲ ꓖꓳ ꓟ ꓡꓰ ꓒꓴ ꓫꓵꓻ ꓠꓬꓲ ꓟꓽ ꓥ꓿ ꓒꓴ ꓗꓪ ꓐꓰ ꓫꓬꓹ ꓔ ꓟ ꓬꓲ ꓘꓪ ꓙꓳˍ꓿ ꓖꓳ ꓕꓯ ꓖꓳ ꓟ ꓕꓲ ꓘꓪ ꓠꓬ ꓕꓲ ꓠꓬꓲ ꓪꓽ ꓒꓵꓽ ꓖꓳ ꓡꓱ ꓢꓪ꓿ ꓠꓴ ꓮꓸ ꓫꓵ ꓬꓰ ꓧꓶ ꓕꓱ ꓟ ꓕꓲ ꓠꓬꓲ ꓪꓽ ꓒꓵꓽ꓾ ꓕꓲ ꓠꓬꓲ ꓪꓽ ꓒꓵꓽ ꓖꓳ ꓡꓱ ꓢꓪ ꓫꓵ꓿ ꓖꓳ ꓟ ꓟꓽ ꓙꓳ ꓡ ꓧꓶ ꓕꓯ ꓗꓪ ꓬꓲ ꓪꓽ ꓮꓸ ꓫꓵ ꓣꓱꓽ ꓟ ꓠꓴ ꓪꓽ ꓢꓷꓸ ꓥꓪ ꓡꓯ ꓔꓯ ꓤ ꓒꓲ ꓩꓴ ꓫꓵ꓿ ꓞꓼ ꓐꓳ꓾ ꓞꓼ ꓐꓳ ꓟ ꓕꓲ ꓕꓱ ꓕꓲ ꓕꓱ ꓬꓲ ꓢꓲ ꓖꓳ ꓟ ꓕꓲ ꓕꓱ ꓟ ꓠꓬ ꓕꓲ ꓠꓬꓲ ꓪꓽ ꓒꓵꓽ ꓖꓳ ꓡꓱ ꓢꓪ ꓟꓽ ꓬꓲ ꓪꓽ ꓦꓲ ꓠꓬꓲ ꓗꓪ ꓞꓼ ꓐꓳ ꓟꓽ ꓙꓳ ꓟꓲ ꓧꓪ ꓒꓴ ꓥꓳ ꓗꓪ ꓦ ꓐ ꓪꓽ ꓒꓵꓽ ꓐꓯ ꓠꓬ ꓢꓯꓼ ꓡꓽ ꓣꓲ ꓐꓯ꓾ ꓢꓯꓼ ꓡꓽ ꓣꓲ ꓐꓯ ꓠꓬ ꓦꓲ ꓡꓲ ꓥꓳ ꓗꓪ ꓢꓯꓼ ꓐꓯ ꓟ ꓠꓬ ꓞꓼ ꓐꓳ ꓔꓯ ꓐꓯ ꓫꓵ꓿ ꓠꓴ ꓕꓲ ꓠꓬꓲ ꓐꓱ ꓪꓽ ꓒꓵꓽ ꓟ ꓞꓼ ꓐꓳ ꓐꓱ ꓫꓵ ꓢꓯꓼ ꓡꓽ ꓣꓲ ꓐꓯ ꓘꓶꓽ ꓬꓲ ꓘꓴꓽ ꓗꓪ ꓡꓰ ꓬꓲ ꓟꓸ ꓟꓲ ꓖꓳ ꓡꓱ ꓕꓱ ꓔ ꓠꓴ ꓮ ꓲ-ꓕꓽ-ꓠꓯꓼ ꓗꓪ ꓠꓴ ꓪꓽ ꓗꓷ ꓧꓪ ꓠꓬꓲ ꓠꓯ ꓢꓯꓼ ꓡꓽ ꓣꓲ ꓐꓯ ꓟ ꓬꓲ ꓬꓲ ꓢꓲ ꓮꓸ ꓫꓵ ꓙꓳ ꓐꓯ ꓮ ꓠꓱ ꓕꓯ ꓟꓯꓼ ꓤ ꓐꓴ ꓔꓯ ꓠꓬ ꓞꓼ ꓐꓳ ꓕꓱ ꓟ ꓠꓴ ꓪꓽ ꓒꓵꓽ ꓥꓳ ꓐꓯ ꓢꓲ ꓖꓶ ꓫꓵ꓿ ꓖ ꓧꓶ ꓦ ꓐ ꓕꓲ ꓟ ꓥꓳ ꓐꓯ ꓠꓬ ꓢ ꓞꓲ ꓕꓱ ꓠꓬ ꓟꓯꓼ ꓟꓯꓼ ꓖꓴ ꓟꓽ ꓓ ꓥ꓿ ꓖꓳ ꓠꓬꓲ ꓒꓴ ꓒꓬꓹ ꓖꓳ ꓟ ꓠꓬ ꓮ ꓔꓯ ꓤ ꓔꓯ ꓚꓳ ꓢ꓿ ꓗꓸ ꓠꓯ ꓣꓳ ꓟ ꓦꓲ ꓠꓬꓲ ꓦꓲ ꓡꓲ ꓡ ꓞꓳ ꓐꓴ ꓦꓲ ꓠꓬꓲ ꓗꓪ ꓓꓲ-ꓠ-ꓣꓲ ꓐꓯ ꓟ ꓕꓱ ꓡꓱ ꓥꓳ꓿ ꓪ ꓕꓯ ꓣꓳ ꓟ ꓦꓲ ꓠꓬꓲ ꓗꓪ ꓠꓲ ꓓꓽ-ꓧ-ꓟ ꓐꓯ꓾ ꓓꓽ-ꓧ-ꓟ꓾ 1 drachma ꓕꓲ ꓠꓬꓲ ꓪꓽ ꓒꓵꓽ꓾ 1 denarius ꓕꓲ ꓠꓬꓲ ꓪꓽ ꓒꓵꓽ꓿ ꓖꓳ ꓕꓯ ꓬꓲ ꓪꓽ ꓠꓽ ꓠꓲ ꓣꓳ ꓟ ꓦꓲ ꓠꓬꓲ ꓗꓪ ꓕꓲ ꓒꓯꓼ ꓥꓪ ꓒꓯꓼ ꓢꓲ ꓒꓯꓼ ꓙꓳ ꓥ꓿ ꓣꓳ ꓒꓴ ꓕꓯ ꓒꓴ ꓧꓶ ꓕꓲ ꓙꓳ ꓥꓳ꓿ ꓬꓲ ꓪꓽ ꓦꓲ ꓠꓬꓲ ꓗꓪ ꓖꓶ ꓕꓲ ꓓ-ꓘꓶ-ꓟ꓾ ꓓ-ꓘꓶ-ꓟ꓾ ꓠꓬꓲ ꓓ-ꓘꓶ-ꓟ ꓖꓳ ꓡꓱ ꓙꓳ꓾ ꓡꓲ ꓓ-ꓘꓶ-ꓟ ꓡ ꓪꓴ ꓕꓲ ꓘꓪ ꓙꓳ꓿ ꓖꓳ ꓟ ꓣꓳ ꓟ ꓦꓲ ꓠꓬꓲ ꓗꓪ ꓬꓲ ꓪꓽ ꓒ ꓢꓰ ꓖꓳ ꓠꓬ ꓥ꓿ ꓠꓴ ꓪꓽ ꓒ ꓢꓰ ꓠꓬ ꓕꓱ ꓟ ꓕꓲ ꓣꓳ ꓕꓲ ꓓ-ꓘꓶ-ꓟ꓾ 1 drachma ꓕꓲ ꓣꓳ ꓒ ꓢꓰ ꓕꓱ ꓡꓱ ꓥꓳ ꓐꓯ ꓫꓵ꓿ ꓒꓲ-ꓕꓱ ꓔꓯ ꓠ ꓙꓲ ꓡ ꓕꓯ ꓬꓰ-ꓢꓴ ꓔꓯ ꓕꓱ ꓡꓱ ꓐꓯ ꓐꓯ ꓕꓯ ꓬꓰ-ꓢꓴ ꓡꓰ ꓐꓯ꓾ ꓳ ꓒꓲ-ꓕꓱ ꓠꓴ ꓮ ꓟꓲ ꓥꓪ ꓟꓲ ꓬꓲ ꓥꓪ ꓠꓻ ꓬꓲ ꓠꓴ ꓥꓪ ꓕꓲ ꓟ ꓣꓳ ꓟ ꓠꓬ ꓬꓲ ꓠꓸ ꓦꓴ ꓗꓪ ꓒꓴ ꓒꓬꓼ ꓟꓳꓻ ꓡ ꓥꓳ꓿ ꓒꓴ ꓒꓬꓼ ꓖꓳ ꓟ ꓟꓳꓻ ꓡ ꓕꓯ ꓖꓳ ꓟ ꓠꓴ ꓐꓱ ꓶ ꓟꓲ ꓥꓪ ꓐꓱ ꓶ ꓟꓲ ꓢꓲ ꓫꓬ ꓦꓲ ꓝꓲ ꓒꓵꓽ ꓮ ꓟꓲ ꓐꓶ ꓬꓯꓼ ꓚꓲ ꓥꓳ ꓗꓪ ꓖꓪ ꓕꓲ ꓘꓪ ꓟ ꓮ ꓟꓬ ꓥ ꓠꓴ ꓪꓽ ꓢꓷꓸ ꓠꓬꓲꓽ ꓓ ꓘꓶꓻ ꓟ꓾ ꓠꓬꓲꓽ ꓓ ꓘꓶꓻ ꓟ ꓐꓯ ꓔꓯ ꓠꓬꓲꓽ ꓠꓬꓲ ꓪꓽ ꓒꓵꓽ꓿ ꓬꓲ ꓪꓽ ꓢꓲꓽ ꓫꓬ ꓦꓲ ꓝꓲꓸ ꓒꓵꓽ ꓟ ꓠꓬ ꓡ ꓞꓳ ꓕꓲ ꓪꓽ ꓟ ꓕꓲ ꓠꓬꓲ ꓪꓽ ꓒꓵꓽ ꓝꓲꓸ ꓒꓵꓽ ꓐꓷˍ ꓫꓵ꓿ ꓪ ꓔꓯ ꓒꓲ-ꓕꓱ ꓠꓲ ꓪꓴꓸ ꓟ ꓣꓴ ꓟꓶ ꓕꓯ ꓢꓲ ꓒꓽ ꓬꓰ-ꓢꓴ ꓠꓲ ꓐꓯˍ ꓒꓲ-ꓕꓱ ꓠꓴ ꓚꓲ ꓛꓬ ꓠꓬ ꓕꓲ ꓓ ꓘꓶꓻ ꓟ ꓥꓪ ꓐꓱ ꓕꓲ ꓓ ꓘꓶꓻ ꓟ ꓢꓪꓸ ꓢꓲ ꓠꓬꓲꓽ ꓓ ꓘꓶꓻ ꓟ ꓒꓴ ꓒꓬꓹ ꓕꓲ ꓟ ꓔꓯꓽ ꓢꓲ ꓮ ꓟꓲ ꓐꓶꓻ ꓝꓲꓸ ꓒꓵꓽ ꓓꓳ ꓙ꓿ ꓕꓱ ꓡꓱ ꓫꓵꓽ ꓗꓪ ꓪꓴ-ꓢ ꓠꓬ ꓮꓽ ꓙꓵ ꓬꓰ ꓐ ꓡ ꓕꓯ ꓕꓱ ꓗꓪ ꓔꓯ ꓥꓳꓽ ꓗꓪ ꓐꓯ ꓔ ꓟ ꓠꓴ ꓔꓯ ꓕꓲ ꓠꓬꓲ ꓪꓽ ꓒꓵꓽ ꓡꓰ ꓖꓶˍ ꓐꓯ ꓖꓳ ꓟ ꓠꓬ ꓪꓽ ꓒꓵꓽ ꓟ ꓔꓯ ꓟꓽ ꓐꓯ ꓔꓬ ꓛꓳꓽ ꓒꓯꓹ ꓐꓴ꓿ ꓕꓱ ꓟ ꓠꓬ ꓦ ꓕꓲ ꓒꓳꓹ ꓗꓪ ꓟꓴꓽ ꓗꓪ ꓗꓴꓷꓼ ꓕꓲ ꓒꓳꓹ ꓗꓪ ꓟꓲ ꓠꓯ ꓓꓵꓽ ꓙꓽ ꓚꓱꓹ ꓟ ꓔꓯ ꓕꓱ ꓡꓰ ꓑ ꓗꓷ ꓢꓲ ꓠꓬꓲ ꓮ ꓟꓶ ꓠꓬ ꓕꓱ ꓡꓰ ꓥꓳ ꓟ ꓟꓴꓽ ꓗꓪ ꓗꓴꓷꓼ ꓛꓲ ꓡ ꓓꓴ ꓟ ꓕꓱ ꓟ ꓔꓯ ꓐꓯ ꓠꓬꓹ ꓥꓳ ꓟ꓿ ꓪꓴ-ꓢ ꓗꓪ ꓐꓰ ꓡꓻ ꓟ ꓬꓲ ꓡꓲꓽ ꓠꓬ ꓕꓱ ꓫꓵꓽ ꓥꓳ ꓐꓯ ꓫꓵ ꓥꓳ ꓡꓰ꓿ ꓓꓻ ꓘꓶꓻ ꓟ ꓓꓻ-ꓘ-ꓟ ꓣꓳ-ꓟ ꓒꓴ ꓕꓲ ꓠꓬꓲ ꓪꓽ ꓒꓵꓽ꓾ ꓓꓲ-ꓠ-ꓣꓲ ꓦꓲ ꓡꓲ ꓡ ꓞꓳ ꓣꓱꓽ ꓟ ꓒꓴ ꓕꓲ ꓠꓬꓲ ꓪꓽ ꓒꓵꓽ꓾ ꓬꓲ ꓒꓵꓽ ꓠꓬ ꓕꓲ ꓡꓬ ꓖꓳ ꓡꓱ ꓢꓪꓸ ꓓ꓿ ꓖꓳ ꓡꓱ ꓠꓬꓲ ꓓꓲ-ꓠ-ꓣꓲ ꓕꓲ ꓒꓯꓼ ꓠꓴ ꓔꓯ ꓐꓷˍ ꓐꓯˍ ꓟꓽ ꓥ꓿ ꓕꓲ ꓠꓬꓲ ꓪꓽ ꓒꓵꓽ ꓐꓯ ꓓꓲ-ꓠ-ꓣꓲ ꓕꓲ ꓠꓬꓲ ꓪꓽ ꓒꓵꓽ ꓒꓴ ꓘꓪ ꓕꓲ ꓟ ꓳ ꓘꓰ ꓥ ꓡꓯ ꓐꓯ ꓔꓳ ꓫꓵꓽ꓿ ꓖꓳ ꓡꓱ ꓠꓬꓲ ꓣꓳ ꓦꓬꓼ ꓠꓬꓲ ꓗꓪ ꓥ ꓟꓲ ꓖꓳ ꓡꓱ ꓔꓱꓹ ꓠꓬꓲ ꓢꓲ ꓠꓬꓲ ꓮ ꓟꓶ ꓪꓴ-ꓢ ꓕꓳ ꓶ ꓗꓪ ꓐꓯ ꓔ ꓟ ꓕꓲ ꓧꓪꓸ ꓧꓪ ꓘꓳ ꓣꓴ ꓦꓬꓼ ꓥ꓿ ꓗ ꓕꓯ ꓗꓪ ꓖꓶ ꓔꓱꓹ ꓠꓬꓲ꓾ ꓠꓯꓸ ꓘꓪ ꓗꓪ ꓖꓶ ꓔꓱꓹ ꓠꓬꓲ꓾ ꓕꓲ ꓞꓲꓼ ꓡꓰ ꓕꓽ ꓣꓳ ꓐꓯ ꓧꓪ ꓟ ꓥꓳ ꓡꓰ꓿ ꓗ ꓑꓳꓸ ꓔꓱꓹ ꓠꓬꓲ ꓕꓽ ꓟꓴꓽ ꓗꓪ ꓗꓴꓷꓼ ꓠꓬ ꓐꓯ ꓫꓵ꓿ ꓳ ꓕꓱ ꓟ ꓞꓲ ꓞꓲ ꓟꓲ ꓠꓯ ꓗꓪ ꓒꓬꓱꓼ ꓫꓵꓽ ꓫꓵꓽ ꓪꓴꓽ ꓔꓯ ꓟꓽ ꓐꓯ꓿ ꓮꓸ ꓫꓵ ꓡꓲ ꓐꓰ ꓗꓹ ꓐꓯ ꓡꓲ ꓐꓰ ꓐꓯ ꓠꓬ ꓔꓯ ꓥꓳꓽ ꓣꓱꓽ ꓐꓷ꓿ ꓪꓴꓸ ꓡꓰ ꓐꓯ ꓕꓱ ꓟ ꓟꓴꓽ ꓗꓪ ꓗꓴꓷꓼ ꓪꓴ-ꓢ ꓕꓲ ꓒꓳꓹ ꓗꓪ ꓐꓰ ꓣꓳ ꓔꓯ ꓔꓯ ꓥꓳꓽ ꓗꓪ ꓐꓰ ꓟꓸ ꓖꓶ ꓡ ꓐꓷ꓿ ꓠꓲꓹ ꓘꓪ ꓫꓵ ꓓꓳ ꓖꓶ ꓙꓳ꓾ ꓦ ꓡꓱ ꓐꓳ ꓓꓳ ꓖꓶ ꓙꓳ꓿ ꓕꓲ ꓠꓬꓲ ꓒ ꓟꓲ ꓟꓲ ꓬꓰ ꓢꓴ ꓥꓳ ꓐꓯ ꓠꓬ ꓮ ꓪꓴ-ꓢ ꓬꓲ ꓐꓶꓽ ꓔꓯ ꓖꓶ ꓡ ꓠꓬ ꓣꓳ ꓐ꓿ ꓬꓲ ꓟꓶꓽ ꓔꓯ ꓢꓲ ꓗꓪ ꓟꓶꓽ ꓘꓶꓽ ꓥꓪꓽ ꓙꓲ ꓗꓪ ꓟꓲ ꓬꓰ ꓡ ꓢꓴ ꓥꓳ ꓐꓯ ꓠꓬ ꓮ ꓠꓯ ꓪꓴ-ꓢ ꓐꓳ ꓟꓴ ꓪꓯ ꓥꓪ ꓠꓬ ꓕꓲ ꓠꓽ ꓡꓰ ꓫꓵꓽ ꓫꓵ ꓕꓲ ꓟ ꓬꓰ ꓖꓶ ꓠꓴ ꓕꓲ ꓠꓬꓲ ꓪꓽ ꓒꓵꓽ ꓢꓪꓸ ꓖꓶ ꓡ ꓠꓬꓲ ꓡꓱ ꓕꓲ ꓓꓴꓽ ꓙꓽ ꓟꓶ ꓓꓴ ꓬꓲ ꓝꓲꓸ ꓕꓲ ꓟ ꓙꓳ꓿ ꓖꓳ ꓟ ꓡꓰ ꓐꓰ ꓗꓸ ꓠꓯꓸ ꓢꓲ ꓢꓴ ꓐꓴ ꓠꓽ ꓧꓶꓸ ꓕꓯ ꓗꓷ ꓡꓰ ꓢꓲ ꓧꓶꓸ ꓕꓯ ꓢꓴ ꓠꓽ ꓗꓸ ꓠꓯꓸ ꓢꓲ ꓗꓪ ꓗꓷ ꓡꓰ ꓥꓳ ꓙꓳ꓿ ꓕꓱ ꓟ ꓗꓷ ꓔꓯ ꓥꓳ ꓕꓲ ꓟ ꓐꓰ ꓔꓯ ꓥꓳ ꓬꓲ ꓤ ꓤ ꓕꓲ ꓟ ꓕꓱ ꓡꓱ ꓫꓸ ꓡꓯꓽ ꓘꓳ ꓬꓰ ꓫꓵ꓿ ꓥꓪ ꓠꓬ ꓠ ꓐꓽ ꓕꓲ ꓥꓳ ꓐꓰ ꓢꓪꓸ ꓢꓲ ꓚꓲ ꓛꓬ ꓢꓪꓸ ꓔ ꓖꓶ ꓠꓬꓲ ꓗꓪ ꓛꓲ ꓬꓲ ꓕꓽ ꓠꓴ ꓢꓪꓸ ꓔ ꓟ ꓬꓲ ꓡꓲꓽ ꓠꓬ ꓟꓽ ꓛꓳ ꓡ ꓥ꓿ ꓬꓲ ꓙ ꓓꓴ ꓬꓲ ꓟꓯꓸ ꓚꓵꓹ ꓓꓴ ꓠꓬ ꓪꓴ-ꓢ ꓕꓲ ꓒꓳꓹ ꓗꓪ ꓠꓬ ꓣꓳ ꓔꓯ ꓕꓲ ꓫꓵꓽ ꓟ ꓟꓽ ꓥ ꓐꓯ ꓫꓵꓽ꓿ ꓪꓴ-ꓢ ꓠꓲ ꓙꓽ ꓕꓯ ꓠꓬ ꓠꓴ ꓫꓵꓽ ꓫꓵ ꓕꓲ ꓟꓬꓱ ꓟ ꓧꓶ ꓟꓽ ꓐꓯ ꓡ ꓫꓵꓽ꓿ ꓪꓴ-ꓢ ꓠꓲ ꓙꓽ ꓕꓯ ꓠꓴ ꓠꓲꓹ ꓟ ꓔꓯ ꓔꓱꓹ ꓠꓬꓲ ꓡ ꓥꓳ꓿ ꓠꓴ ꓠꓲꓹ ꓟ ꓬꓲ ꓚꓰ ꓗꓪ ꓔꓱꓹ ꓠꓬꓲ ꓡ ꓥꓳ꓿ ꓛꓳ ꓒꓯꓹ ꓐꓴ ꓣꓳ ꓠꓲꓹ ꓟ ꓠꓬ ꓮ ꓡꓲ ꓗꓹ ꓟ ꓕꓲ ꓣꓳ ꓔꓯ ꓮꓽ ꓘꓶꓸ ꓢꓲ ꓝꓲ ꓠꓲꓹ ꓫꓵˍ ꓟ ꓠꓬ ꓕꓱ ꓕꓲ ꓐ ꓟ ꓥꓳ꓿ ꓬꓰ-ꓢꓴ ꓟꓲ ꓠꓯ ꓗꓪ ꓡ ꓟꓴꓽ ꓗꓪ ꓗꓴꓷꓼ ꓟꓸ ꓟꓲ ꓔꓯ ꓖꓶ ꓡ꓾ ꓓꓴꓽ ꓙꓽ ꓟꓶˍ ꓟ ꓬꓰ ꓖꓶ ꓡ꓾ ꓟꓸ ꓟꓲ ꓕꓲ ꓫꓵꓽ ꓫꓵꓽ ꓥ ꓟꓲ ꓟꓸ ꓖꓶ ꓡ꓿ ꓔꓯ ꓥꓳꓽ ꓪ ꓖꓶ ꓣꓳ ꓙꓽ ꓜꓲꓼ ꓦꓲ ꓟ ꓖꓶ ꓮ ꓔꓲ ꓙꓽ ꓜꓲꓼ ꓢ ꓠꓹ ꓟ ꓥ ꓠꓬ ꓕꓲ ꓧꓪꓸ ꓧꓪ ꓠꓬ ꓓꓴꓽ ꓙꓽ ꓪꓴꓽ ꓧꓶ ꓓꓴ ꓖꓳ ꓙꓳˍ ꓥ꓿ ꓟꓶ ꓕꓲ ꓟ ꓠꓬ ꓗꓸ ꓠꓲꓹ ꓢꓲ ꓗꓪ ꓗꓷ ꓡꓰ ꓥꓳ ꓐꓯ ꓕꓽ ꓐꓷ꓿ ꓮ ꓕꓲ ꓥꓳ ꓐꓯ ꓥꓪ ꓗꓸ ꓠꓲꓹ ꓢꓲ ꓗꓪ ꓙꓰ ꓥꓪ ꓟꓶ ꓕꓯ ꓛꓲ ꓬꓰ ꓥꓳ ꓡꓯ ꓐꓱ ꓫꓵꓽ ꓢꓴ ꓠꓬ ꓥꓳ꓿ ꓖꓳ ꓡꓱ ꓧꓶ ꓟꓽ ꓥ ꓫꓵꓽ ꓣꓳ ꓡꓰ ꓙꓵꓽ ꓔꓬ ꓟ ꓟꓽ ꓥ꓿ ꓬꓲꓼ ꓤ ꓠꓬꓲ ꓤ ꓐꓴ ꓕꓱ ꓟ ꓠꓬ ꓟꓴꓽ ꓗꓪ ꓗꓴꓷꓼ ꓗꓪ ꓠꓽ ꓣꓳ ꓚꓴꓽ ꓬꓰ ꓔꓯ ꓛꓳ ꓢꓲ ꓠꓲ ꓟꓽ ꓬꓰ꓿ ꓪꓴ-ꓢ ꓬꓲ ꓚꓲ ꓛꓬ ꓚꓴꓽ ꓬꓰ ꓐꓰ ꓪꓴ-ꓢ ꓬꓲ ꓚꓲ ꓛꓬ ꓠ ꓠꓲ ꓗꓸ ꓔꓯ ꓛꓳ ꓢꓲ ꓠꓲ ꓬꓲ ꓬꓰ ꓡꓳ꓿ ꓛꓳ ꓒꓯꓹ ꓐꓴ ꓦ ꓡꓱ ꓐꓳ ꓓꓻ ꓟꓽ ꓓ꓿ ꓟ ꓕꓲ ꓐꓯ ꓠꓬ ꓦ ꓡꓱ ꓐꓳ ꓓꓻ ꓐꓯ ꓫꓵ꓿ ꓥꓪ ꓕꓲ ꓪꓽ ꓡꓰ ꓮꓸ ꓫꓵ ꓡꓰ ꓟꓽ ꓥ ꓢꓴ ꓔꓯ ꓬꓰ-ꓢꓴ ꓡ ꓢꓲ ꓠꓬꓲ ꓥꓪ ꓔꓬ ꓗꓪ ꓡ ꓢꓲ ꓠꓬꓲ ꓥꓪ ꓔꓯ ꓮ ꓟꓲ ꓛꓳ ꓡꓯ ꓐꓲ ꓐꓯ ꓗꓴ ꓡ ꓕꓲ ꓠꓬꓲ ꓟ ꓗꓪ ꓚꓳ ꓠꓽ ꓠꓲ ꓥꓪ ꓠꓬ ꓧꓶꓸ ꓕꓯ ꓬꓲ ꓐꓲꓽ ꓟ ꓠꓬ ꓟꓽ ꓥ ꓡꓰꓳ꓿ ꓬꓲ ꓫꓵꓼ ꓗ ꓡꓰꓳ꓿ ꓛꓳ ꓒꓯꓹ ꓐꓴ ꓣꓳ ꓮ ꓡꓲ ꓕꓲ ꓣꓳ ꓥ ꓟꓲ ꓟꓲ ꓔꓯ ꓢꓲ ꓗꓪ ꓟꓳꓸ ꓔ ꓓꓴ ꓟ ꓔꓯ ꓢꓪꓸ ꓥꓳ ꓐꓯ ꓠꓬ ꓥꓪ ꓟꓲ ꓔꓽ ꓞꓰꓻ ꓬꓰ ꓪ ꓦꓬꓼ ꓠꓴ ꓐꓱ ꓶ ꓠꓬ ꓢꓴ ꓕꓲ ꓪꓽ ꓠꓬ ꓔꓽ ꓞꓰꓻ ꓬꓰ ꓟꓽ ꓠ꓿ ꓣꓳ ꓠꓬ ꓮ ꓠꓬ ꓠꓲꓹ ꓫꓵ ꓥ ꓟꓲ ꓥꓪ ꓜꓽ ꓐꓴ ꓥꓪ ꓕꓲ ꓦꓲ ꓐꓴ ꓥꓪ ꓦꓲ ꓢꓲ ꓒꓽ ꓥꓪ ꓜꓽ ꓠꓴ ꓥꓪ ꓠꓲ ꓟꓴꓽ ꓗꓪ ꓗꓴꓷꓼ ꓗꓪ ꓛꓲ ꓠꓹ ꓟ ꓐꓱ ꓶ ꓠꓬ ꓔꓽ ꓞꓰꓻ ꓬꓰ ꓟꓽ ꓠ ꓫꓵ꓿ ꓘꓶꓸ ꓠꓬ ꓘꓶꓸ ꓠꓸ꓾ ꓙꓲˍ ꓟ ꓔꓯ ꓐꓬꓱꓽ ꓠꓬ ꓬꓰ ꓠꓸ꓾ ꓧꓳꓽ ꓠꓬ ꓧꓳꓽ ꓠꓸ꓾ ꓖꓪ ꓠꓬ ꓖꓪ ꓙꓱ ꓠꓸ꓾ ꓥ ꓧꓶ ꓠꓯꓹ ꓢꓴ ꓕꓯ ꓠꓲꓹ ꓟ ꓬꓲ ꓚꓰ ꓗꓪ ꓮ ꓡꓲ ꓗꓹ ꓛꓳ ꓒꓯꓹ ꓐꓴ ꓪꓴ-ꓢ ꓐꓯ ꓘꓶꓽ ꓟ ꓟꓽ ꓓꓵꓽ ꓬꓰ ꓥꓳ ꓐꓯ ꓠꓽ ꓠꓲꓹ ꓟ ꓬꓲ ꓚꓰ ꓟꓽ ꓘꓶꓸ ꓡꓶꓸ ꓦꓲ ꓟ ꓟꓲ ꓠꓯ ꓬꓲ ꓡꓲꓽ ꓕꓱ ꓟ ꓠꓬ ꓟꓴꓽ ꓗꓪ ꓬꓲ ꓡꓲꓽ ꓔꓯ ꓮꓽ ꓘꓶꓸ ꓔꓳꓹ ꓡꓯꓽ ꓧꓪ ꓫꓵ꓿ ꓪꓴ-ꓢ ꓐꓯ ꓘꓶ ꓠꓬ ꓟꓽ ꓵ ꓟꓽ ꓓ ꓐꓯˍ ꓟ ꓮ ꓕꓲ ꓟꓽ ꓑꓶꓸ ꓓꓴ ꓥꓳ꓿ ꓦ ꓜꓽ ꓓꓴ ꓐꓯ ꓠꓬ ꓕꓱ ꓟ ꓥꓳ꓿ ꓧꓪ ꓗꓴꓸ ꓓꓵ ꓕꓲ ꓒꓳꓹ ꓗꓪ ꓡꓰ ꓕꓽ ꓐꓯ ꓦ ꓕꓲ ꓒꓳꓹ ꓗꓪ ꓜꓱꓽ ꓤ ꓕꓲ ꓘꓶꓽ ꓠ ꓠꓬꓲ ꓗꓳꓸ ꓡ ꓟ ꓦ ꓐ ꓕꓲ ꓟ ꓗꓪ ꓥꓪ ꓠꓬ ꓢꓲꓽ ꓫꓬ ꓕꓳ ꓵ ꓗꓹ ꓐꓯ ꓢꓲ ꓠꓬꓲ ꓟꓸ ꓟꓲ ꓙꓽ ꓖꓶˍ ꓟ ꓔꓯ ꓟꓽ ꓐꓯ ꓐꓯ꓿ ꓥꓪ ꓕꓱ ꓡꓱ ꓵ ꓗꓹ ꓐꓯ ꓢꓲ ꓠꓬꓲ ꓵ ꓢꓴ ꓟ ꓟꓸ ꓒ ꓟꓽ ꓥ ꓢꓴ ꓖꓳ ꓐꓯ ꓖꓶ ꓥꓳ ꓥ꓿ ꓟꓸ ꓒ ꓠꓬ ꓕꓱ ꓕꓲ ꓵ ꓥꓳ꓿ ꓮ ꓟꓲ ꓧꓪ ꓵ ꓪ ꓕꓲ ꓖ ꓕꓲ ꓝꓲꓸ ꓤ ꓵ ꓟ ꓠꓬ ꓥꓳ꓿ ꓖ ꓠꓴ ꓜ ꓜꓽ ꓠꓬ ꓜ ꓜꓽ ꓢ ꓡ ꓗꓪ ꓠꓬ ꓧꓪꓽ ꓡꓰ ꓙꓳ꓾ ꓳ ꓒꓬꓽ ꓡꓰ ꓙꓳ꓾ ꓡ ꓝꓲ ꓡꓰ ꓙꓳ꓾ ꓮꓽ ꓟꓬꓹ ꓫꓵꓽ ꓙꓳ꓿ ꓠꓴ ꓠꓲꓹ ꓫꓵˍ ꓟ ꓡꓰ ꓢꓲ ꓢꓲ ꓜꓽ ꓕꓯ ꓠꓬ ꓜꓽ ꓠꓬ ꓒ ꓐꓴ ꓟꓽ ꓪ ꓜꓽ ꓫꓵ꓿ ꓪꓴ-ꓢ ꓠꓽ ꓣꓳ ꓔꓯ ꓮꓽ ꓘꓶꓸ ꓙꓲˍ ꓟ ꓒ ꓐꓴ ꓖꓶ ꓠꓲꓹ ꓫꓵˍ ꓦ ꓕꓲ ꓒꓳꓹ ꓗꓪ ꓙꓲ ꓖꓴ ꓙꓳˍ ꓟ ꓖꓳ ꓡꓱ ꓠꓬꓲ ꓮꓽ ꓢꓳ ꓟ ꓕꓲ ꓕꓳ ꓗꓪ ꓮ ꓡꓲ ꓐꓳ ꓔ ꓬꓲ ꓪꓴꓸ ꓕꓲ ꓘꓶꓽ ꓠꓬ ꓓ-ꓪꓵ ꓠꓬ ꓮ-ꓐ-ꓡ-ꓦ ꓬꓲ ꓞꓲꓼ ꓤ ꓡꓯꓹ ꓤ ꓥ ꓢꓲ ꓟꓸ ꓟꓲ ꓟ ꓚ ꓪꓴꓸ ꓔꓴ ꓡꓳ꓿ ꓕꓱ ꓟ ꓣꓳ ꓢꓷꓸ ꓠꓹ ꓔ ꓫꓵꓽ ꓥ ꓐꓯ ꓫꓵꓽ ꓥꓳ ꓡꓰ꓿ ꓟꓳꓸ ꓖꓶ ꓓꓴ ꓕꓳ ꓶ ꓗꓪ ꓛꓲ ꓕꓯ ꓠꓬ ꓮ ꓡꓲ ꓐꓳ ꓔ꓿ ꓟꓳꓸ ꓖꓶ ꓓꓴ ꓗꓪ ꓬꓲ ꓟꓶꓽ ꓕꓲ ꓘꓶꓽ ꓖꓶ ꓙꓳˍ ꓡꓯ꓿ ꓟ-ꓕꓲ ꓕꓳ ꓶ ꓗꓪ ꓐꓯ ꓢꓲ ꓡꓯ ꓣꓳ ꓟ-ꓕꓲ ꓕꓳ ꓶ ꓗꓪ ꓔꓬ ꓠꓬꓲ ꓟꓬꓱꓽ ꓗꓳ ꓓꓵ ꓙꓰ ꓗꓪ ꓖꓰ ꓢꓲ ꓠꓬꓲ ꓮ ꓡꓲ ꓬꓰ ꓐꓯˍ ꓟꓸ ꓟꓲ ꓕꓱ ꓟ ꓚ ꓛꓱꓽ ꓬꓲ ꓝꓲ ꓐꓯˍ꓿ ꓠ ꓠꓹ ꓟꓲ ꓠꓯ ꓕꓱ ꓕꓲ ꓡꓶꓸ ꓡꓳꓹ ꓬꓲ ꓗꓪ ꓛꓲ ꓥꓪ ꓠꓬ ꓮ ꓕꓯˍ ꓟꓲ ꓠꓴ ꓪꓽ ꓐꓰ ꓕꓲ ꓪꓺꓼ ꓔꓬ ꓥꓳ꓿ ꓳ ꓡꓱ ꓠꓲ ꓠꓴ ꓪꓽ ꓙꓰ ꓢꓲ ꓠꓲ ꓞꓳ ꓫꓵꓽ ꓥ ꓕ ꓑꓳꓸ ꓕꓯ ꓔꓯ ꓢꓲ ꓤ ꓬꓰ ꓞꓲ ꓠꓹ ꓟ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓱ ꓔꓲ ꓙꓳ꓿ ꓠꓴ ꓡꓲ ꓘꓳ ꓢꓳ ꓔ ꓢꓴ ꓡꓯꓼ ꓒꓯꓹ ꓚꓰꓹ ꓟꓸ ꓒ ꓡꓰ ꓗꓳ ꓓꓱ ꓔꓲ ꓓ ꓥ ꓗꓷ ꓟꓽ ꓐꓯˍ꓿ ꓖꓳ ꓡꓱ ꓖꓶ ꓟꓸ ꓟꓲ ꓕꓱ ꓟ ꓔꓯ ꓟꓽ ꓛꓳ ꓛꓳ ꓔꓬ ꓥ ꓟꓯ ꓠꓴ ꓛ ꓡꓰ ꓫꓵꓽ ꓗꓷ ꓙꓳˍ꓿ ꓟꓽ ꓢꓷꓸ ꓢꓷꓸ ꓕꓯ ꓬꓰ ꓢꓷꓸ ꓠꓽ ꓔ ꓙꓵꓽ ꓪ ꓠꓬ ꓠꓬꓲ ꓗꓪ ꓙꓳˍ꓿ ꓖꓳ ꓡꓱ ꓟꓲ ꓙꓽ ꓜꓲꓼ ꓙꓽ ꓜꓲꓼ ꓠꓲꓹ ꓟꓽ ꓙꓳ ꓕꓯ ꓠꓬ ꓕꓽ ꓬꓰ ꓥ꓿ ꓥꓪ ꓠꓲꓹ ꓟꓲ ꓦ ꓡꓱ ꓥꓳ ꓐꓯ ꓢꓲ ꓠꓬ ꓮꓸ ꓫꓵ ꓔꓯ ꓦ ꓡꓱ ꓖꓶ ꓐꓯ ꓟꓽ ꓗꓴꓸ ꓕꓯ ꓖꓶ ꓕꓲ ꓕꓶꓸ ꓖꓶ ꓟꓽ ꓔꓲꓹ ꓖꓶ ꓠꓬ ꓧꓸ ꓥ ꓢꓲ ꓠꓴ ꓮꓸ ꓫꓵ ꓔꓯ ꓔꓲ ꓔ ꓟ ꓠꓴ ꓢꓷꓸ ꓐꓯ ꓫꓵ ꓥꓳ ꓡꓰ꓿ ꓖꓳ ꓡꓱ ꓕꓲ ꓕꓲ ꓘꓶꓽ ꓟ ꓥꓳ ꓟꓸ ꓒ ꓐꓴ ꓮꓽ ꓘꓶꓸ ꓪꓴꓽ ꓧꓶˍ ꓟ ꓕꓲ ꓕꓲ ꓟ ꓟ ꓖꓳ ꓔꓳꓸ ꓛꓲ ꓡ ꓕꓯ ꓠꓲ ꓢ ꓖꓶ ꓟ ꓦ ꓐ ꓕꓲ ꓟ ꓕꓽ ꓥꓪ ꓚꓳ ꓡ ꓠꓲ ꓠꓳ꓿ ꓦ ꓐ ꓕꓲ ꓟ ꓚꓬꓸ ꓕꓯ ꓡ ꓞꓳ ꓕꓲ ꓪꓽ ꓟ ꓫꓬꓻ ꓡꓳ ꓠꓬ ꓬꓲ ꓠꓲꓹ ꓟ ꓠꓱꓸ ꓐꓯ ꓕꓲ ꓧꓪꓸ ꓡꓶꓸ ꓬꓰ ꓠꓬ ꓠꓲꓹ ꓟꓲ ꓥꓪ ꓗꓳ ꓓꓱ ꓔꓲ ꓠꓲ ꓫꓬ ꓐꓯ ꓮ ꓕꓯ ꓥꓳ ꓐꓯ ꓥꓳ꓿ ꓠꓲꓹ ꓟꓲ ꓠꓬ ꓟꓽ ꓔꓲ ꓢꓲ ꓖꓽ ꓧꓶ ꓕꓳ ꓶ ꓔꓲ ꓢꓴ ꓡꓯ ꓠꓬꓲ ꓠꓬꓲ ꓢ ꓠꓬꓲ ꓔꓯ ꓟ ꓖꓶ ꓟꓽ ꓓ ꓟꓽ ꓢ ꓟ ꓖꓳ ꓕꓯ ꓔꓲ ꓖꓶ ꓠꓽ ꓡꓲ ꓢ ꓞꓲ ꓧꓶ ꓟ ꓖꓶ ꓟ ꓠꓬ ꓟꓽ ꓡꓳ ꓛꓳ ꓒꓯꓹ ꓐꓴ ꓟꓽ ꓙ ꓜꓲ ꓦ ꓡꓱ ꓢꓴ ꓘꓴꓽ ꓗꓪ ꓞꓲ ꓘꓳꓼ ꓔꓬ ꓗꓳ ꓡꓳ ꓐꓯ ꓛꓳ ꓒꓯꓹ ꓐꓴ ꓣꓳ ꓮ ꓡꓲ ꓕꓲ ꓣꓳ ꓔꓯ ꓥ ꓟꓲ ꓟꓽ ꓕꓲ ꓕꓳ ꓗꓪ ꓐꓰ ꓐꓱ ꓖꓶ ꓔ ꓟ ꓠꓲꓹ ꓟꓲ ꓣꓳ ꓡꓯꓼ ꓫꓵ ꓘꓳ ꓣꓴ ꓟꓶ ꓪ ꓥ꓿ ꓖꓳ ꓡꓱ ꓠꓬꓲ ꓣꓳ ꓕꓱ ꓕꓲ ꓑ ꓗꓪ ꓠꓬ ꓡꓯꓼ ꓫꓵ ꓖꓳ ꓡꓱ ꓓꓵꓽ ꓙ ꓢꓲ ꓠꓬꓲ ꓬꓲ ꓟꓶꓽ ꓕꓲ ꓑ ꓗꓪ ꓠꓬ ꓕꓲ ꓗꓪ ꓟꓽ ꓕꓲ ꓕꓳ ꓶ 7 ꓕꓱ 21 ꓝꓲꓸ ꓗꓪ ꓚꓳ ꓗꓴ ꓑꓳ 20 ꓤ ꓣꓱꓽ ꓓꓴ ꓥꓳ꓿ ꓟꓽ ꓕꓲ ꓕꓳ ꓶ 7 ꓕꓱ 21, 22, 23 ꓕꓱ ꓟ ꓮꓽ ꓢꓳ ꓐꓯ ꓕꓲ ꓟ ꓟ ꓥꓳ꓿ ꓟꓶ ꓬꓲ ꓣꓳ ꓔꓲ ꓕ ꓐꓯ ꓟꓽ ꓕꓲ ꓕꓳ ꓥꓪ ꓧꓹ ꓟꓯꓻ ꓧꓪ ꓐꓯ ꓝꓳ ꓫꓵ ꓔ ꓧꓳ ꓣꓱ ꓡꓰ ꓥ ꓬꓲ ꓪꓰ ꓡꓰ ꓟꓲ ꓡꓰ ꓟꓯꓻ ꓢꓴ ꓔꓯ ꓙꓳ ꓗ ꓖꓶ ꓟ ꓕꓱ ꓟ ꓘꓶ ꓣꓳ ꓛꓬ ꓛꓳ ꓒꓯꓹ ꓐꓴ ꓥ ꓐꓯ꓿ 21 ꓝꓲ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓠꓽ ꓟꓴꓽ ꓗꓪ ꓗꓴꓷꓼ ꓗꓪ ꓟꓽ ꓓꓵꓽ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥꓳ꓿ ꓐꓯ ꓟꓴ ꓘꓶꓽˍ ꓟ ꓦꓬꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ ꓢꓲ ꓒꓽꓳ ꓢꓲ ꓒꓽꓳ ꓥꓪ ꓠꓴꓽ ꓠꓬ ꓠꓴ ꓟꓲ ꓗꓪ ꓐꓰ ꓟꓸ ꓟꓲ ꓚ ꓠꓬꓲꓳ꓾ ꓠꓴ ꓟꓲ ꓗꓪ ꓐꓰ ꓠꓲꓽ ꓖꓼ ꓓꓳ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲ ꓮꓽ ꓟꓯꓹ ꓬꓰ ꓠꓬꓲꓳ ꓐꓯ ꓡ ꓥꓳ꓿ ꓖꓳ ꓕꓯ ꓥꓪ ꓠꓬ ꓬꓲ ꓪꓽ ꓔꓯ ꓥꓪ ꓮ ꓕꓯˍ ꓟꓲ ꓠꓴ ꓪꓽ ꓔꓯ ꓟꓽ ꓢꓷꓸ ꓠꓬꓲ ꓟꓽ ꓙꓲˍ ꓟ ꓬꓰ ꓢꓴ ꓐꓴ ꓥꓪ ꓔꓯˍ ꓐꓰ ꓧꓹ ꓙꓰ ꓧꓹ ꓐꓰ ꓐꓯ ꓖꓶˍ ꓥꓳ꓿ ꓠ ꓠꓬꓲ ꓓꓴ ꓕꓲ ꓘꓶꓽ ꓬꓲ ꓪꓴꓸ ꓕꓲ ꓘꓶꓽ ꓒꓳꓹ ꓧꓪ ꓛꓱꓽ ꓢꓴ ꓟꓸ ꓟꓲ ꓟꓸ ꓢꓴ ꓟ ꓕꓳ ꓟ ꓮꓽ ꓟ ꓥ꓿ ꓥꓪ ꓔꓯ ꓢꓲ ꓒꓽꓳ ꓐꓯ ꓕꓯ ꓟ ꓠꓬ ꓬꓰ-ꓢꓴ ꓐꓯ ꓘꓶ ꓥꓳ ꓥ꓿ ꓬꓰ-ꓢꓴ ꓬꓲ ꓚꓲ ꓛꓲ ꓐꓯ ꓔꓬ ꓥꓳ꓿ ꓖꓳ ꓕꓯ ꓢꓲ ꓒꓽꓳ ꓐꓯ ꓟ ꓦ ꓙꓳ ꓠꓬ ꓥꓪ ꓗꓹ ꓘꓶ ꓒꓴ ꓖꓶ ꓠꓬꓲ ꓟꓽ ꓐꓯ꓿ ꓟꓲ ꓛꓬ ꓗꓪ ꓔꓬ ꓕꓯ ꓥꓪ ꓔꓯ ꓡ ꓢꓴ ꓥꓳ ꓐꓯ ꓠꓬ ꓮꓽ ꓟ ꓡ ꓧꓶ ꓡꓯ꓿ ꓟꓴꓽ ꓗꓪ ꓗꓹ ꓘꓶ ꓛꓲ ꓕꓯ ꓠꓬ ꓠꓴ ꓦꓬꓼ ꓠꓬꓲ ꓖꓴ ꓡꓰꓳ ꓐꓱ ꓫꓵꓽ ꓖꓳ ꓕꓲ ꓑ ꓟ꓿ ꓬꓲ ꓟꓸ ꓟꓲ ꓕꓱ ꓡꓱ ꓒꓶꓽ ꓠ ꓥ꓿ ꓮ ꓔꓯ ꓘꓳ ꓣꓴ ꓦꓬꓻ ꓥꓳ꓿ ꓖ ꓶ ꓬꓲ ꓗꓹ ꓟꓳ ꓓꓴ ꓡ ꓠꓬ ꓙꓳ ꓟ ꓫꓱꓸ ꓐꓯ ꓫꓵ ꓥꓳ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓐꓴ ꓡꓰ ꓓꓵꓽ ꓡꓰ ꓓꓻ ꓙꓳ꓿ ꓪꓴ-ꓢ ꓠꓲꓹ ꓡꓶꓽ ꓮꓸ ꓫꓵ ꓥ꓿ ꓪꓴ-ꓢ ꓠꓲꓹ ꓡꓶꓽ ꓬꓲ ꓪꓴꓸ ꓕꓲ ꓫꓵ꓾ ꓬꓲ ꓪꓴꓸ ꓕꓲ ꓫꓵ ꓐꓯ ꓠꓬꓲ ꓟ ꓮꓽ ꓟ ꓥ ꓟꓲ ꓚꓬꓴ ꓟꓶ ꓠꓹ ꓟ ꓐꓱ꓾ ꓮꓽ ꓟ ꓥ ꓟꓲ ꓥꓪ ꓔꓯ ꓡ ꓠꓬ꓾ ꓬꓰ-ꓢꓴ ꓔꓯ ꓡ ꓠꓬ꓾ ꓮꓽ ꓟ ꓥ ꓟꓲ ꓪꓴ-ꓢ ꓗꓴꓷꓼ ꓗꓪ ꓓꓵꓽ ꓡꓰ ꓟꓶ ꓠꓹ ꓟ꓾ ꓮ ꓣꓳ ꓮ ꓡꓲ ꓕꓲ ꓟ ꓥ ꓟꓲ ꓬꓲ ꓢꓲ ꓒꓽ ꓔꓬ ꓖꓴ ꓗꓪ ꓬꓲ ꓡ ꓠꓹ ꓟ꓾ ꓙꓵꓽ ꓒꓬꓹ ꓮ ꓡꓲ ꓕꓲ ꓟ ꓟꓶ ꓡꓰ ꓥ ꓟꓲ ꓬꓲ ꓢꓲ ꓟ ꓡꓯꓼ ꓚꓳ ꓗꓪ ꓬꓲ ꓡ ꓠꓹ ꓟ꓾ ꓬꓲ ꓡ ꓟ꓾ ꓬꓲ ꓡ ꓟ꓾ ꓬꓲ ꓡ ꓟ꓾ ꓬꓲ ꓡ ꓟ ꓖꓳ ꓕꓲ ꓟ ꓟ ꓔꓯ ꓐꓯ ꓫꓵ꓿ ꓖꓳ ꓡꓱ ꓥ ꓟꓲ ꓥꓪ ꓐꓹ ꓐ ꓠꓲꓹ ꓡꓶꓽ ꓛꓳ ꓢꓴ ꓡꓰ ꓓꓵꓽ ꓡꓰ ꓥꓳ ꓙꓳ꓿ ꓬꓲ ꓡ ꓟꓲ ꓠꓴ ꓛꓳ ꓟꓽ ꓗꓴꓸ ꓠꓬ ꓠꓴ ꓬꓲ ꓐꓹ ꓮ ꓣꓳ ꓒꓲꓼ ꓬꓰ ꓟ ꓡꓰ ꓐꓰ ꓣꓳ ꓒꓲꓼ ꓬꓰ ꓥ꓿ ꓐꓯ ꓟꓴ ꓘꓶꓽ ꓟ ꓦꓬꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ ꓳꓲ ꓐꓯ ꓟꓴ ꓘꓶꓽ ꓟ ꓦꓬꓼ ꓠꓬꓲ ꓙꓳ ꓙꓳ ꓛꓳ ꓒꓯꓹ ꓐꓴ ꓟꓳꓸ ꓖꓶ ꓓꓴ ꓕꓳ ꓗꓪ ꓖꓶ ꓙꓳ꓿ ꓐꓯ ꓟꓴ ꓘꓶꓽ ꓟ ꓦꓬꓼ ꓠꓬꓲ ꓗꓪ ꓡꓰ ꓐꓯ ꓮ ꓡꓯ ꓢꓲ ꓒꓽ ꓠꓴ ꓟꓬ ꓙꓳ ꓪꓽ ꓘꓴ ꓓꓽ ꓓꓽ ꓣꓳ ꓫꓵ ꓬꓲ ꓞꓲ ꓣꓳ ꓫꓵꓽ ꓢꓴ ꓡꓰ ꓢꓯꓼ ꓡ ꓟ ꓠꓯ ꓥꓪ ꓖꓶ ꓕꓲ ꓫꓵꓽ ꓟꓲ ꓬꓰ ꓢꓴ ꓥꓳ ꓡꓯ ꓐꓯ ꓫꓵ꓿ ꓔꓴ ꓗꓪ ꓐꓯ ꓔ ꓠꓲꓹ ꓫꓵ ꓟ ꓠꓬ ꓠꓴ ꓠꓲꓹ ꓬꓰ ꓓꓴ ꓟ ꓗꓪ ꓚꓳ ꓠꓴ ꓚꓬꓴ ꓟꓶ ꓟ ꓟꓽ ꓥ ꓐꓯ ꓫꓵ꓿ ꓠꓴ ꓬꓰ ꓟ ꓠꓽ ꓠꓴ ꓔꓯ ꓬꓰ ꓐꓯ ꓢꓲ ꓝꓲ ꓔ ꓫꓵ ꓟꓲ ꓐꓬꓱꓼ ꓘꓶꓽ ꓥ ꓐꓯ ꓫꓵ꓿ ꓥꓪ ꓠꓲ ꓬꓰ ꓗꓷ ꓔ ꓥꓪ ꓠꓲ ꓚꓬꓴ ꓦꓳ ꓥꓪ ꓠꓲ ꓗꓳ ꓓꓱ ꓔꓲ ꓦꓳ ꓐꓯ ꓐꓯ ꓕꓯ ꓟ ꓠꓴ ꓠꓲ ꓟꓲ ꓬꓰ ꓐꓯ ꓪꓴ-ꓢ ꓐꓯ ꓔꓯ ꓘꓳ ꓣꓴ ꓟꓽ ꓠ ꓐꓯ ꓫꓵ꓿ ꓠꓴ ꓔꓯ ꓖꓳ ꓟ ꓬꓰ ꓥꓪ ꓟꓽ ꓐꓯ ꓕꓲ ꓕꓲ ꓘꓶꓽ ꓟ ꓕꓲ ꓙꓳ ꓓꓴ ꓙꓳ ꓫꓵ꓿ ꓖꓳ ꓕꓲ ꓠꓬꓲ ꓧꓪ ꓒꓴ ꓟꓵꓽ ꓗꓪ ꓚꓳ ꓤ ꓖꓳ ꓡꓯꓸ ꓑ ꓗꓷ ꓡ ꓔꓬ ꓟ ꓬꓰ꓿ I will save the people ꓐꓯ ꓟ ꓥ ꓠꓲ ꓑ ꓫꓬꓼ ꓐꓴ ꓔꓯ ꓚꓬꓴ ꓠꓹ ꓟ ꓕꓱ ꓡꓱ ꓡꓳ ꓫꓵꓽ ꓥ ꓐꓯ ꓟ꓿ ꓪꓴꓸ ꓔꓯ ꓬꓲ ꓔꓯ ꓤ ꓟꓸ ꓑ ꓪ ꓔꓶ ꓐꓴ ꓠꓴ ꓢꓯꓸ ꓥꓳ ꓥ ꓠꓲ ꓬꓲ ꓔꓯ ꓤ ꓐꓰ ꓛꓱꓽ ꓪ꓿ ꓠꓴ ꓠꓲꓹ ꓟ ꓡꓱ ꓟ ꓠꓬ ꓘꓶꓸ ꓧꓹ ꓠꓴ ꓠꓲꓹ ꓟ ꓡꓱ ꓟ ꓔꓯ ꓬꓲ ꓛꓱꓽ ꓮ ꓔꓲ ꓕꓲ ꓠꓬ ꓔꓯ ꓞꓹ ꓟ ꓠꓽ ꓡꓰ ꓝꓲ ꓧꓶ ꓥꓪ ꓠꓴ ꓟꓽ ꓬꓰ ꓥ꓿ ꓖꓳ ꓡꓱ ꓟꓲ ꓚꓬꓴ ꓟ ꓟꓲ ꓠꓽ ꓪꓴ-ꓢ ꓦ ꓞꓳ ꓤ ꓦ ꓗꓪ ꓐꓰ ꓙꓻ ꓡꓯꓽ ꓪ ꓟ ꓗꓪ ꓚꓬꓴ ꓥ꓿ ꓠꓴ ꓡ ꓢꓲ ꓠꓴ ꓠꓲ ꓚꓬꓴ ꓐꓯ ꓟ ꓠꓬ ꓒꓲ ꓮ ꓠꓽ ꓠꓬ ꓬꓲ ꓪꓴꓸ ꓓꓵ ꓠꓬ ꓬꓲ ꓟꓶ ꓕꓲ ꓛꓱ ꓗꓪ ꓗꓷ ꓡꓰ ꓫꓵꓽ ꓪꓴꓸ ꓕꓲ ꓑ ꓟ ꓠꓬ ꓪꓴꓸ ꓔꓲ ꓑ ꓣꓳ ꓫꓵꓽ ꓥ ꓟꓽ ꓠꓽ ꓐꓯ ꓫꓵꓽ꓿ ꓮ ꓕꓲ ꓞꓲ ꓡꓳꓽ ꓕꓽ ꓬꓲ ꓗꓸ ꓠꓯꓸ ꓠꓬ ꓖꓳ ꓟ ꓧꓪꓸ ꓛꓲ ꓡ ꓢꓲ ꓠꓲ ꓪꓴ-ꓢ ꓐꓱ ꓶ ꓬꓰ ꓥꓪ ꓬꓲ ꓕꓲ ꓗꓳꓼ ꓠꓲꓹ ꓢ ꓡꓰ ꓡ ꓫꓵꓽ꓿ ꓖꓳ ꓡꓱ ꓠꓬꓲ ꓬꓲ ꓙꓰ ꓕꓯ ꓠꓬ ꓐꓯ ꓟꓽ ꓗꓴꓸ ꓬꓲ ꓓꓴꓽ ꓙꓽ ꓚꓱꓹ ꓠꓬ ꓟꓬꓽ ꓶ ꓕꓱ ꓡꓰ ꓥ ꓟꓳꓽ ꓡꓰ ꓥ ꓢꓲ ꓟꓽ ꓟꓳꓽ ꓡꓰ ꓥ ꓢꓲ ꓖꓳ ꓡꓱ ꓗꓷ ꓕꓲ ꓗꓪ ꓐꓱ ꓫꓵꓽ ꓥꓪ ꓕꓱ ꓡꓱ ꓬꓰ ꓔꓳ ꓥꓪ ꓡꓰ ꓠꓻ ꓢꓴ ꓔꓯ ꓓꓻ ꓡꓰ ꓝꓲ ꓐꓯ ꓝꓲ ꓓꓴ ꓞꓲ ꓠꓬꓲ ꓣꓳ ꓫꓵꓽ ꓞꓲ ꓣꓳ ꓟ ꓕꓲ ꓧꓪꓸ ꓝꓲ ꓩꓴ ꓕꓽ ꓬꓲ ꓡ ꓘꓶ ꓕꓽ ꓮ ꓡꓲ ꓔ ꓛꓳ ꓒꓯꓹ ꓐꓳ ꓐꓯ ꓕꓽ ꓮ ꓠꓯ ꓫꓵꓻ ꓢꓴ ꓗꓷ ꓢꓯꓸ ꓬꓲ ꓡ ꓠꓲꓽ ꓖꓶ ꓖꓼ ꓓꓳ ꓐꓯ ꓖꓳ ꓗꓪ ꓬꓰ-ꓢꓴ ꓮ ꓡꓲ ꓐꓯˍ ꓐꓯ ꓫꓵ꓿ ꓮ ꓡꓲ ꓐꓯˍ ꓥꓳ ꓟꓽ ꓥ ꓟꓽ ꓐꓯ꓿ ꓪꓴꓸ ꓡꓰ ꓖꓶ ꓪ ꓜꓲ ꓠꓴ ꓪꓽ ꓗꓹ ꓛꓲ ꓙꓲꓽ ꓙꓳˍ ꓟ ꓕꓱ ꓟ ꓥ ꓐꓯ ꓓꓴ ꓟ ꓮ ꓡꓲ ꓕꓲ ꓘꓶꓽ ꓟ ꓥ ꓐꓯ ꓠꓬꓲ ꓟ꓿ Yes. ꓠꓴ ꓪꓽ ꓟꓲ ꓠꓬ ꓟꓴꓽ ꓗꓪ ꓕꓯꓽ ꓢꓲ ꓗꓪ ꓐꓳ ꓪ ꓟ ꓑꓶꓸ ꓓꓴ ꓠꓴ ꓪꓽ ꓕꓱ ꓟ ꓢꓲ ꓠꓽ ꓐꓽ ꓕꓲ ꓗꓹ ꓛꓲ ꓙꓲꓽ ꓙꓳˍ ꓥ꓿ ꓮ-ꓟꓯ꓿ ꓖꓳ ꓕꓲ ꓟ ꓟ ꓥꓳ ꓫꓵꓽ ꓠꓲꓹ ꓟ ꓗꓪ ꓥ ꓐꓷ꓾ ꓟꓴꓽ ꓗꓪ ꓗꓴꓷꓼ ꓠꓬ ꓣꓳ ꓠꓲꓹ ꓟ ꓘꓴꓽ ꓗꓪ ꓟꓲꓽ ꓬꓰ ꓐꓷ ꓐꓰ ꓣꓳ ꓕꓱ ꓡꓱ ꓡꓳꓸ ꓟꓳˍ ꓡꓳ꓿ ꓖꓳ ꓡꓱ ꓠꓬꓲ ꓠꓲꓽ ꓟꓲ ꓖꓼ ꓓꓳ ꓕꓲ ꓫꓵꓽ ꓖꓳ ꓫꓵꓽ ꓟꓲꓽ ꓟ ꓬꓰ ꓟ ꓠꓬ ꓮꓸ ꓔꓳꓸ ꓫꓵꓽ ꓟꓽ ꓥ꓿ ꓙꓳ ꓠꓬ ꓙꓳˍ ꓐꓷˍ꓿ ꓮꓸ ꓫꓵ ꓑꓶꓸ ꓓꓴ ꓥꓪ ꓠ ꓠꓬꓲ ꓠꓲꓹ ꓫꓵˍ ꓟ ꓔꓯ ꓕꓲ ꓘꓶꓽ ꓟ ꓠꓯ ꓟꓴꓽ ꓗꓪ ꓗꓴꓷꓼ ꓗꓪ ꓓꓵꓽ ꓡꓰ ꓠ ꓟꓽ ꓔ ꓫꓵꓽ ꓡ ꓞꓳ ꓔꓯ ꓖꓶ ꓕꓱ ꓡꓱ ꓫꓵꓽ ꓪ ꓠꓬꓲ ꓟꓲꓽ ꓬꓰ ꓝꓲˍ ꓥ꓾ ꓪꓴ-ꓢ ꓪꓽ ꓡꓰ ꓥ ꓐꓱ ꓫꓵꓽ ꓟꓽ ꓣꓳ ꓕꓲ ꓕꓽ ꓟ ꓞꓳ ꓐꓯ ꓕꓲ ꓫꓵꓽ ꓟ ꓥꓳ꓿ ꓒꓳꓹ ꓘꓶꓽ ꓘꓶꓽ ꓠꓬ ꓙꓳˍ ꓓꓳ꓾ ꓠꓬꓲ ꓢ ꓘꓶꓽ ꓠꓬ ꓙꓳˍ꓾ ꓗ ꓧꓶ ꓕꓲ ꓘꓶꓽ ꓙꓳˍ ꓟ ꓠꓽ ꓠꓲ ꓬꓲ ꓪꓴꓸ ꓕꓯ ꓠꓬ ꓠꓲꓹ ꓟ ꓡꓱ ꓢꓲ ꓪꓴ-ꓢ ꓔꓯ ꓦ ꓡꓱ ꓐꓳ ꓢꓲ ꓬꓰˍ꓿ ꓗꓸ ꓠꓯꓸ ꓠꓬ ꓕꓱ ꓥꓪ ꓖꓶ ꓟꓸ ꓒ ꓓꓽ ꓟ ꓐꓯ ꓢꓲ ꓩꓴ ꓗꓷˍ ꓟ ꓠꓲꓹ ꓟ ꓗꓪ ꓐꓰ ꓡ ꓕꓯ ꓪꓴ-ꓢ ꓔꓯ ꓕꓲ ꓡꓰ ꓟ ꓧꓹ ꓙꓳ ꓫꓵꓽ꓿ ꓬꓲ ꓪꓴꓸ ꓕꓯ ꓠꓬ ꓪꓴ-ꓢ ꓒ ꓕꓲˍ ꓥꓳ꓿ ꓗꓸ ꓠꓯꓸ ꓕꓯ ꓠꓬ ꓧꓹ ꓙꓳ꓿ ꓮ ꓟꓶ ꓠꓬꓲ TV ꓗꓪ ꓕꓳ ꓣꓳ ꓕ ꓗꓪ ꓪꓴ-ꓢ ꓟꓸ ꓟꓲ ꓟꓸ ꓢꓴ ꓖꓳ ꓡꓱ ꓫꓵꓽ ꓠꓴ ꓪꓽ ꓡꓰ ꓮ ꓟꓬ ꓟꓳ ꓝꓪ ꓧꓪ ꓒꓴ ꓟꓵꓽ ꓗꓪ ꓬꓲ ꓞꓲ ꓣꓳ꓿ ꓬꓲ ꓪꓴꓸ ꓕꓯ ꓠꓬ ꓮ ꓘꓶꓸ ꓧꓹ ꓫꓵꓽ ꓟꓸ ꓟꓲ ꓟꓸ ꓣꓳ ꓐꓶ ꓬꓲ ꓘꓴꓽ ꓗꓪ ꓕꓯ ꓘꓴꓽ ꓗꓪ ꓡꓲ ꓢꓴ ꓘꓴꓽ ꓗꓪ ꓧꓶꓽ ꓟꓵꓽ ꓟꓽ ꓐꓯ ꓟꓸ ꓞꓲ ꓟꓵꓽ ꓟꓽ ꓐꓯ ꓮꓽ ꓙꓵ ꓗꓪ ꓬꓲ ꓪꓴꓸ ꓕꓯ ꓟꓸ ꓒ ꓟ ꓧꓹ ꓧꓹ ꓟꓸ ꓔ ꓗꓸ ꓠꓯꓸ ꓗꓸ ꓟꓲ ꓠꓬ ꓡ ꓞꓳ ꓮꓽ ꓘꓶꓸ ꓡ ꓠꓬ ꓥꓪ ꓠꓬ ꓬꓲ ꓟꓸ ꓒ ꓬꓲ ꓥꓪ ꓔꓯ ꓬꓲ ꓮꓽ ꓘꓶꓸ ꓠꓱˍ ꓐꓷ ꓐꓯ ꓢꓲ ꓠꓬꓲ ꓗꓸ ꓠꓯꓸ ꓠꓬ ꓬꓲ ꓪꓴ-ꓢ ꓔꓯ ꓪꓽ ꓪꓴꓽ ꓘꓳˍ ꓟ ꓠꓬ ꓮꓽ ꓜꓲꓼ ꓗꓷ ꓡꓰ ꓢꓲ ꓠꓬꓲ ꓬꓲ ꓚꓲ ꓛꓬ ꓢꓯꓼ ꓕꓵꓼˍ ꓟ ꓖꓳ ꓕꓯ ꓪꓴ-ꓢ ꓔꓯ ꓬꓲ ꓧꓹ ꓠꓬ ꓟꓽ ꓧꓹ ꓗꓷ ꓠꓯ ꓖꓳ ꓡꓱ ꓟꓲ ꓬꓲ ꓠꓲꓹ ꓟ ꓟ ꓑ ꓡꓰ ꓫꓵ꓿ ꓖꓳ ꓕꓯ ꓪꓴ-ꓢ ꓕꓳ ꓶ ꓗꓪ ꓕꓱ ꓡꓱ ꓕꓲ ꓟ ꓙꓳˍ꓿ ꓬꓲ ꓕꓱ ꓝꓲꓸ ꓥꓪ ꓝꓲꓸ ꓟꓽ ꓟꓶ꓿ ꓪꓴ-ꓢ ꓕꓱ ꓡꓱ ꓐꓯˍ꓾ ꓥꓪ ꓟꓲ ꓓꓳꓽ ꓠꓬ ꓟꓲ ꓠꓯ ꓡ ꓞꓳ ꓐꓰ ꓮ ꓕꓯꓽ ꓟꓲ ꓟꓽ ꓐꓱ ꓖꓶ ꓐꓯ ꓫꓵ꓿ I will not share my glory with man. ꓠꓴ ꓟꓲ ꓠꓬꓲ ꓓꓶꓽ ꓖꓽ ꓥꓳ꓾ ꓧꓪ ꓠꓬꓲ ꓓꓶꓽ ꓖꓽ ꓥꓳ꓿ ꓖꓳ ꓡꓱ ꓠꓬꓲ ꓕꓱ ꓕꓲ ꓐꓴ ꓟ ꓠꓬ ꓪꓴ-ꓢ ꓟꓲꓽ ꓬꓰˍ ꓥ ꓐꓯ ꓠꓲ ꓬꓲ ꓠꓬ ꓓꓵꓽ ꓙꓽ ꓔꓬ ꓟꓲ ꓠꓲꓹ ꓟ ꓚꓰ ꓗꓪ ꓚꓴ ꓠꓬꓲ ꓪꓴ-ꓢ ꓔꓯ ꓡꓯꓼ ꓒꓯꓹ ꓜꓲꓽ ꓢꓲ ꓬꓰ ꓔꓬ ꓥꓳ ꓐꓯ ꓠꓬ ꓕꓱ ꓕꓲ ꓘꓶꓽ ꓠꓬ ꓐꓯ ꓟꓽ ꓛꓳ ꓒ꓿ ꓥꓪ ꓕꓱ ꓟ ꓒꓶꓻ ꓟꓸ ꓟ ꓗꓪ ꓡꓯꓼ ꓟꓽ ꓛꓵˍ ꓟ ꓠꓬ ꓙꓳˍ ꓥꓳ꓿ ꓮꓽ ꓙꓵ ꓠꓬ ꓪꓴ-ꓢ ꓐꓯ ꓘꓶ ꓠꓬ ꓕꓲ ꓒꓳꓹ ꓡꓰ ꓟꓽ ꓥ꓿ ꓮꓽ ꓟꓬꓹ ꓒꓳꓹ ꓒꓶꓻ ꓠ ꓖꓳ ꓡꓱ ꓟꓲ ꓠꓴ ꓪꓽ ꓧꓶ ꓓꓵꓽ ꓙꓽ ꓠꓬꓲ ꓦꓲ ꓮ ꓟꓶ ꓐꓯ ꓔꓬ ꓟ ꓥ ꓢꓷꓸ ꓟꓽ ꓥ ꓢꓷꓸ ꓣꓳ ꓖꓶ ꓕꓱ ꓡꓱ ꓧꓪꓸ ꓛꓲ ꓠꓬꓲ ꓢꓲ ꓠꓬꓲ ꓥꓪ ꓖꓶ ꓬꓰ ꓠꓬꓲꓳ ꓠꓬꓲꓳ ꓕꓲ ꓘꓶꓻ ꓟ ꓔ ꓗꓽ ꓧꓶ ꓮꓽ ꓟꓶ ꓠꓬ ꓞꓹ ꓞꓹ ꓬꓲ ꓟꓲ ꓞꓲ ꓮꓽ ꓟꓶ ꓧꓶ ꓕꓱ ꓡꓱ ꓔꓲ ꓥꓪ ꓐꓯ꓿ ꓪ ꓕꓯ ꓪꓴ-ꓢ ꓠꓲ ꓡꓯꓼ ꓫꓴ ꓖꓶˍ ꓟ ꓧꓶ ꓟꓲ ꓠꓯ ꓡ ꓞꓳ ꓐꓴ ꓔꓯ ꓬꓰ ꓙ ꓓꓴ ꓥ ꓟꓶˍ ꓕꓯ ꓠꓬ ꓖꓳ ꓕꓲ ꓪꓽ ꓟ ꓠꓲꓹ ꓟ ꓟꓽ ꓟꓽ ꓡꓱ ꓐꓯ ꓧꓶ ꓬꓰ ꓙ ꓟ ꓟꓶ ꓠꓬ ꓮ ꓟꓲ ꓬꓲ ꓞꓲ ꓢꓲ ꓕꓲ ꓝꓲ ꓬꓲ ꓪꓽ ꓠꓻ ꓢꓴ ꓐꓰ ꓠꓻ ꓔꓬ ꓐꓷˍ ꓓꓻ ꓬꓲ ꓝꓲˍ꓿ ꓖꓳ ꓡꓱ ꓟꓲ ꓟꓲꓽ ꓬꓰ ꓒ ꓟ ꓬꓲ ꓚꓲ ꓛꓬ ꓥꓪ ꓬꓰ ꓗꓷ ꓐꓯ ꓔ ꓮ ꓡꓲ ꓡꓰ ꓟꓽ ꓓ꓿ ꓮ ꓢꓳ ꓕꓲ ꓘꓶꓽ ꓟ ꓠꓬ ꓟꓳ-ꓫꓲ ꓔ ꓔꓲ ꓗꓴꓸ ꓙꓲꓽ ꓙꓳˍ ꓟ ꓟꓳ-ꓫꓲ ꓕꓲ ꓧꓪꓸ ꓛ ꓡꓰ ꓪꓴ-ꓢ ꓟꓲ ꓓꓳꓽ ꓔꓯ ꓣꓳ ꓟꓽ ꓣꓷꓠꓸ ꓥꓳ ꓐꓯ ꓠꓬ ꓠꓬꓲꓽ ꓧꓪꓸ ꓠꓬ ꓗꓹ ꓘꓶꓻ ꓟꓽ ꓬꓲꓼ ꓡ ꓐꓯ ꓫꓵꓽ ꓟꓳ-ꓫꓲ ꓕꓲ ꓧꓪꓸ ꓡꓰ ꓛ ꓬꓰˍ ꓟ ꓕꓱ ꓟ ꓘꓶ ꓟꓸ ꓬꓲꓼ ꓣꓴ ꓕꓲ ꓕꓽ ꓐꓯ ꓠꓬ ꓐꓯ ꓛꓳ꓿ ꓪꓴ-ꓢ ꓠꓲꓹ ꓒꓬꓼ ꓟꓶ ꓩꓴ ꓗꓷ ꓐꓯ ꓢꓴ ꓟ ꓔꓯ ꓟꓳ-ꓫꓲ ꓠꓲ ꓪꓴ-ꓢ ꓠꓲꓹ ꓟ ꓫꓵ ꓖꓶ ꓟ ꓐꓯꓳ꓿ ꓗꓸ ꓠꓯꓸ ꓖꓳ ꓕꓲ ꓐꓴ ꓟ ꓬꓲ ꓥ ꓟꓽ ꓙꓳ ꓬꓰ ꓡ ꓕꓯ ꓪꓴ ꓕꓲ ꓟꓳ-ꓫꓲ ꓠꓲꓹ ꓟ ꓦꓶ ꓡ꓿ ꓖꓳ ꓕꓯ ꓮꓸ ꓙꓬ ꓟꓽ ꓙꓳ ꓮꓸ ꓙꓬ ꓟꓽ ꓙꓳ ꓐꓯ ꓟꓳ-ꓫꓲ ꓠꓬ ꓕꓲ ꓕꓶˍ ꓗꓸ ꓛꓲ ꓑꓸ ꓓꓽ ꓟ ꓔꓯ ꓕꓲ ꓕꓶˍ ꓬꓲ ꓮ ꓡ ꓠꓲꓹ ꓫꓵˍ ꓟ ꓫꓱ ꓫꓱ ꓥꓳ ꓥ ꓕꓲ ꓕꓶ ꓔꓲ ꓩꓴ ꓖꓳ ꓡꓯ ꓡꓰ ꓟꓽ ꓞꓲ ꓔꓲ ꓟꓽ ꓐꓯ ꓔ ꓟ ꓗꓪ ꓬꓲ ꓕꓲ ꓕꓶ ꓓꓶꓽ ꓗꓷꓳ ꓥ꓿ ꓠꓬꓲ ꓘꓶꓻ ꓕꓲ ꓘꓶꓽ ꓠꓽ ꓠꓲ ꓥꓪ ꓡꓰ ꓠꓴ ꓪꓽ ꓔꓯ ꓕꓱ ꓡꓱ ꓬꓲ ꓥꓪ ꓕꓲ ꓘꓶꓽ ꓐꓯ ꓛꓬ ꓣꓳ ꓫꓴ ꓖꓳ ꓕꓲ ꓔꓪ꓿ ꓪꓴ-ꓢ ꓠꓬ ꓮ ꓡꓲ ꓟꓲ ꓪꓴ-ꓢ ꓟꓲ ꓓꓳꓽ ꓪ ꓠꓬꓲ ꓟ ꓠꓬ ꓟꓲ ꓠꓯ ꓞꓳ ꓤ ꓔꓯ ꓟꓽ ꓐꓱ ꓖꓶ ꓙꓳ꓿ ꓟꓽ ꓐꓱ ꓖꓶ꓿ ꓮ ꓕꓲ ꓟ ꓑꓶꓸ ꓓꓴ ꓬꓲ ꓠꓬ ꓬꓲ ꓔꓬ ꓮꓸ ꓙꓵ ꓠꓬ ꓓꓳ ꓡꓳ ꓡꓯ꓿ ꓟꓳ-ꓫꓲ ꓠꓬꓲ ꓬꓲ ꓔ ꓟ ꓧꓶ ꓓꓳ ꓠꓬ ꓓꓳ ꓡꓳ꓿ ꓪꓴ-ꓢ ꓟꓲꓽ ꓬꓰ ꓟ ꓠꓬ ꓟꓽ ꓘꓹ ꓡꓰ꓿ ꓟꓲ ꓠꓯ ꓞꓳ ꓤ ꓢꓯꓼ ꓐꓽ ꓟ ꓑꓶꓸ ꓓꓴ ꓠꓬꓲ ꓪꓴ-ꓢ ꓪꓽ ꓠꓬꓲ ꓟ ꓔꓯ ꓟꓽ ꓗꓽ ꓞꓲ ꓥ꓿ ꓖꓳ ꓡꓱ ꓥ ꓟꓲ ꓟꓲꓽ ꓬꓰ ꓒ ꓟꓲꓽ ꓬꓰ ꓢꓴ ꓖꓳ ꓕꓲ ꓐꓴ ꓟ ꓠꓲꓹ ꓟ ꓟ ꓪꓴ-ꓢ ꓕꓲ ꓒꓳꓹ ꓗꓪ ꓙꓳˍ ꓟꓽ ꓙꓳˍ꓿ ꓕꓲ ꓟ ꓡ ꓪꓳ ꓫꓴ ꓥꓳ ꓡꓰ꓿ ꓬꓲ ꓟ ꓟꓲꓽ ꓟ ꓥ ꓢꓲ ꓟꓽ ꓟ ꓥ ꓢꓲ ꓓꓴꓽ ꓙꓽ ꓠꓬꓲ꓾ ꓓꓴꓽ ꓙꓽ ꓠꓬꓲ ꓥ꓿ ꓖꓳ ꓡꓱ ꓠꓬꓲ ꓠꓴ ꓮ ꓟꓲ ꓙꓲ ꓦ ꓐꓯ ꓕꓯ ꓠꓲ ꓕꓱ ꓟ ꓑꓶꓸ ꓓꓴ ꓠꓬꓲ ꓠꓴ ꓚꓲ ꓛꓬ ꓢꓯꓼ ꓪꓽ ꓗꓪ ꓚꓳ ꓠꓴ ꓬꓰ ꓢꓲ ꓠꓴ ꓚꓲ ꓛꓬ ꓒꓴꓽ ꓗꓰ ꓢꓲ ꓕꓱ ꓥꓪ ꓧꓶ ꓕꓱ ꓡꓱ ꓬꓰ ꓢꓴ ꓥꓳ ꓐꓯ ꓠꓲ ꓕꓱ ꓡꓱ ꓐꓯ ꓡꓯ ꓗꓷ꓿ ꓬꓲ ꓚꓲ ꓛꓬ ꓕꓱ ꓡꓱ ꓐꓯ ꓠꓴ ꓟꓲ ꓗꓪ ꓐꓰ ꓠꓲꓽ ꓠꓬ ꓗꓸ ꓓꓳ ꓗꓷ ꓐꓯꓳ꓿ ꓬꓰ-ꓢꓴ ꓟꓲ ꓠꓬ ꓥꓳ꓿ ꓖꓳ ꓡꓱ ꓥ ꓟꓲ ꓬꓰ-ꓢꓴ ꓠꓲꓹ ꓟ ꓠꓴ ꓠꓲꓹ ꓟ ꓗꓪ ꓐꓽ ꓐꓯ ꓫꓵ꓿ ꓖꓳ ꓕꓲ ꓑ ꓬꓰ-ꓢꓴ ꓠꓴ ꓬꓲꓻ ꓙ ꓠꓬꓲ ꓥꓳ ꓟꓽ ꓐꓯ ꓐꓯꓳ꓿ ꓖꓳ ꓡꓱ ꓟꓲ ꓬꓲ ꓔꓬ ꓕꓲ ꓑ ꓟ ꓠꓬ ꓟꓲ ꓠꓯ ꓡ ꓞꓳ ꓐꓯ ꓐꓯ ꓠꓬ ꓳ ꓟꓸ ꓒ ꓪ ꓕꓲ ꓟ ꓘꓴ ꓖꓶ ꓡꓯ ꓐꓯꓳ꓿ ꓕꓱ ꓠꓲꓽ ꓕꓲ ꓟ ꓙꓳ ꓕꓲ ꓖꓼ ꓙ ꓖꓶ ꓐꓯꓳ꓿ ꓥ ꓟ ꓥ꓿ ꓖꓳ ꓡꓱ ꓠꓬꓲ ꓠꓻ ꓡꓰ ꓟ ꓔꓯ ꓔꓱꓹ ꓠꓬꓲ ꓥꓳ ꓐꓯ ꓥꓪ ꓗꓷ ꓠꓻ ꓡꓰ ꓑꓸ ꓔ ꓕꓲ ꓬꓲ ꓔꓬ ꓥꓳ ꓟ ꓮ ꓡꓲ ꓟꓲ ꓣꓳ꓿ ꓖꓳ ꓡꓱ ꓥ ꓟꓲ ꓠꓲꓸ ꓟꓲ ꓣꓳ ꓔꓯ ꓗꓪ ꓕꓱ ꓡꓰ ꓪꓴ-ꓢ ꓐꓯ ꓘꓶ ꓗꓪ ꓐꓰ ꓓꓵꓽ ꓙꓽ ꓓꓴ ꓠꓴ ꓪꓽ ꓟꓽ ꓢꓷꓸ ꓔ ꓫꓵꓽ ꓟꓽ ꓥ꓿ ꓟꓽ ꓕꓲ ꓕꓳ ꓣꓳ ꓟ ꓠꓬ ꓮ ꓟꓬ ꓧꓪꓸ ꓣꓳ ꓗꓷꓳ꓿ ꓖꓳ ꓡꓱ ꓟꓲ ꓕꓲ ꓧꓪꓸ ꓕꓲ ꓧꓪꓸ ꓕꓱ ꓡꓰ ꓣꓳ ꓢꓲ ꓠꓬꓲ ꓬꓲ ꓟꓸ ꓟꓲ ꓕꓲ ꓘꓶꓽ ꓔꓯ ꓧꓪ ꓢꓲ ꓠꓬꓲ ꓕꓲ ꓑꓶ ꓗꓪ ꓕꓱ ꓡꓰ ꓛꓳꓽ ꓠꓬꓲ ꓕꓽ ꓐꓴ ꓢꓴ ꓟ ꓡꓰ ꓐꓴˍ ꓖꓴ ꓬꓲ ꓕꓽ ꓡꓰ ꓖꓴ ꓬꓰ꓿ ꓬꓲ ꓟꓶꓽ ꓗꓪ ꓠꓬ ꓕꓲ ꓟꓲ ꓠꓯ ꓡꓱꓸꓼ ꓗꓪ ꓟꓸ ꓛꓲ ꓬꓲ ꓝꓲ ꓣꓳ꓿ ꓪꓴ-ꓢ ꓐꓯ ꓘꓶ ꓠꓬ ꓬꓲ ꓔꓶ ꓙꓱꓽ ꓠꓬ ꓕꓱ ꓡꓱ ꓥꓳ꓿ ꓥ ꓟ ꓥ꓿ ꓖꓳ ꓡꓱ ꓥ ꓟ ꓑꓶꓸ ꓓꓴ ꓠꓬꓲ ꓣꓳ ꓠꓲꓹ ꓟꓲ ꓕꓲ ꓗꓪ ꓕꓱ ꓕꓲ ꓙꓵꓹ ꓟ ꓥ ꓟꓲ ꓖꓳ ꓡꓱ ꓪ ꓟꓳ꓿ ꓠꓴ ꓪꓽ ꓡꓲꓽ ꓙꓬ ꓖꓶ ꓕꓳ ꓶ ꓖꓳ ꓟ ꓔꓯ ꓢꓲ ꓮ ꓔꓲꓸ ꓵ ꓓꓴ ꓬꓲꓼ꓿ ꓥꓪ ꓠꓴ ꓪꓽ ꓔꓯ ꓠꓻ ꓡꓰ ꓕꓲ ꓠꓬ ꓙꓵꓹ ꓖꓶ ꓟꓽ ꓐꓯ꓾ ꓕꓲ ꓠꓬꓲ ꓟꓽ ꓙꓳ ꓖꓶ ꓟꓽ ꓐꓯ꓾ ꓦ ꓐ ꓕꓲ ꓟ ꓧꓶ ꓟꓽ ꓐꓯ꓾ ꓖꓽ ꓧꓶ ꓥꓪ ꓠꓴ ꓪꓽ ꓔꓯ ꓢꓯꓼ ꓖꓶˍ ꓥꓳ꓿ ꓪꓴ-ꓢ ꓐꓯ ꓘꓶ ꓠꓽ ꓠꓲ ꓮ ꓡꓲ ꓥ ꓟꓲ ꓡꓱꓸ ꓬꓰ ꓟꓽ ꓠ꓾ ꓟꓶꓽ ꓡꓰ ꓟꓽ ꓠ꓾ ꓢꓯꓼ ꓐꓽ ꓡꓰ ꓟꓽ ꓠ꓿ ꓠꓴ ꓖꓳ ꓡꓱ ꓮ ꓤ ꓐꓰ ꓵ ꓢꓲ ꓠꓬꓲ ꓕꓲ ꓧꓪꓸ ꓵ ꓠꓬ ꓕꓲ ꓫꓵꓽ ꓕꓲ ꓫꓵꓽ ꓧꓪꓸ ꓛꓲ ꓠꓬ ꓠꓴ ꓐꓱ ꓶ ꓦ ꓜꓽ ꓡꓳ ꓟꓶ ꓠꓬ ꓳ ꓘꓰ ꓪꓴ-ꓢ ꓔꓯ ꓐꓳ ꓟꓴ꓿ ꓠꓬꓲ ꓫꓵꓽ ꓕꓲ ꓫꓵꓽ ꓣꓳ ꓕꓲ ꓗꓪ ꓵ ꓔ ꓟ ꓠꓲꓹ ꓟꓲ ꓢꓳ ꓔ ꓟ ꓟꓸ ꓟꓲ ꓢ ꓫꓵꓽ ꓡꓲ ꓫꓵꓽ ꓟ ꓥ ꓟꓲ ꓖꓳ ꓟ ꓟꓳꓻ ꓡ ꓕꓽ ꓳ ꓖꓳ ꓡꓱ ꓐꓯ ꓓꓴ ꓟ ꓥꓪ ꓓꓵꓽ ꓙꓽ ꓠꓬꓲ ꓠꓬ ꓕꓱ ꓟ ꓖꓶ ꓕꓲ ꓟ ꓓꓵꓽ ꓙꓽ ꓓꓴ ꓙꓳ ꓐꓯ ꓧꓪꓸ ꓛꓲ ꓡ ꓟ ꓪꓴ-ꓢ ꓠꓲ ꓖꓶ ꓡ ꓫꓵꓽ꓿ ꓪꓴ-ꓢ ꓐꓯ ꓘꓶ ꓠꓬ ꓢꓯꓸ ꓔꓬ ꓡꓳ ꓙꓳ꓿ ꓕꓲ ꓧꓪꓸ ꓵ ꓠꓬ ꓕꓲ ꓫꓵꓽ꓾ ꓠꓬꓲꓽ ꓧꓪꓸ ꓵ ꓠꓬ ꓠꓬꓲꓽ ꓫꓵꓽ꓿ ꓡ ꓞꓳ ꓕꓲ ꓣꓳ ꓐꓰ ꓕꓲ ꓣꓳ ꓟ ꓡꓰ ꓟꓽ ꓫꓱꓸ ꓡꓯꓽ ꓘꓳ ꓟ ꓥ꓿ ꓠꓲꓹ ꓟꓲ ꓕꓱ ꓗꓪ ꓗꓳ ꓑꓴ ꓔ ꓑꓴ ꓟꓸ ꓟꓲ ꓕꓲ ꓫꓵꓽ ꓫꓵꓽ ꓒꓶꓻ ꓟꓸ ꓖꓶ ꓡꓯꓽ ꓘꓳ ꓟ ꓥꓪ ꓕꓱ ꓡꓱ ꓐꓯ ꓥꓳ ꓥ꓿ ꓟꓸ ꓟꓲ ꓠꓬ ꓕꓲ ꓫꓵꓽ ꓡꓰ ꓒꓶꓻ ꓓꓴ ꓖꓶ ꓟꓽ ꓥ꓿ ꓖꓳ ꓡꓱ ꓟꓲ ꓣꓳ ꓡꓯꓽ ꓫꓵ ꓟꓲ ꓠꓬꓲ ꓔꓯ ꓕꓱ ꓡꓱ ꓖꓶ ꓓꓵꓽ ꓙꓽ ꓓꓴ ꓙꓳ꓾ ꓕꓱ ꓡꓱ ꓖꓶ ꓓꓵꓽ ꓙꓽ ꓓꓴ ꓙꓳ꓿ ꓖꓳ ꓡꓱ ꓟꓲ ꓢꓲ ꓫꓬ ꓕꓳ ꓶ ꓕꓱ ꓟ ꓔꓯ ꓕꓱ ꓟ ꓧꓪꓽ ꓟꓽ ꓧꓪꓽ ꓣꓳ ꓓꓵꓽ ꓙꓽ ꓟ ꓖꓳ ꓕꓲ ꓟ ꓟꓽ ꓘꓶꓸ ꓣꓳ ꓛꓲ ꓮ ꓕꓲ ꓧꓪꓹ ꓧꓪ ꓣꓳ ꓖꓶ ꓠꓲ ꓖꓳ ꓟ ꓟꓽ ꓔꓯꓹ ꓔꓯ ꓥꓪ ꓓꓵꓽ ꓙꓽ ꓟ ꓡꓰ ꓐꓯ ꓕꓯ ꓠꓬ ꓧꓶꓸ ꓬꓲ ꓠꓸ ꓐꓯ ꓫꓵ꓿ ꓖꓳ ꓡꓱ ꓠꓬꓲ ꓣꓳ ꓠꓲꓹ ꓟꓲ ꓕꓱ ꓗꓪ ꓛꓲ ꓕꓱ ꓡꓱ ꓗꓷ ꓔ ꓢꓲ ꓠꓬꓲ ꓣꓳ ꓡꓯꓽ ꓫꓵ ꓠꓽ ꓔ ꓓꓴ ꓬꓲꓼ ꓡꓯ ꓟꓴ꓿ ꓮ ꓟꓯꓸ꓿